ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓕꓲ ꓠꓲꓹ ꓕꓲ ꓪꓺꓼ ꓐꓰ ꓢꓳ ꓙ ꓡꓯꓽ ꓘꓳ ꓠꓹ ꓟ ꓠꓬ ꓥꓪ ꓢꓯꓸ ꓔꓬ ꓡ꓾ ꓬꓰ-ꓢꓴ ꓢꓯꓸ ꓔꓬ ꓡ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓥꓪ ꓢꓯꓸ ꓔꓬ ꓕꓯ ꓮ ꓡꓲ ꓗꓷ ꓡꓰˍ ꓡ꓾ ꓬꓰ-ꓢꓴ ꓢꓯꓸ ꓔꓬ ꓕꓯ ꓮ ꓡꓲ ꓗꓷ ꓡꓰˍ ꓡ ꓐꓯˍ ꓟ ꓗꓪ ꓐꓰ ꓣꓳ ꓠꓬꓲ ꓟꓲ ꓙ ꓡꓯꓽ ꓘꓳ ꓓꓴ ꓬꓰ ꓡꓯ꓿ ꓖ-ꓡ-ꓕꓲ-ꓬ ꓕꓳ ꓶ 2 ꓕꓱ 20 ꓝꓲ ꓗꓪ ꓡꓳꓸ ꓠꓬ ꓕꓯ ꓕꓱ ꓡꓱ ꓐꓳ ꓔ ꓡꓳ꓿ ꓒꓳ-ꓡꓳ ꓡꓰ ꓐꓯˍ ꓟ ꓠꓬ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ꓿ ꓒꓳ-ꓡꓳ ꓠꓯꓸꓼ ꓗꓪ ꓠꓬ ꓬꓲ ꓟꓽ ꓙꓳˍ ꓪ ꓙꓳ꓾ ꓮꓽ ꓙꓵ ꓫꓵꓻ ꓖꓴ ꓙꓳ꓿ ꓬꓰ-ꓢꓴˍ ꓓꓰꓽ ꓬꓲ ꓠꓯꓸꓼ ꓗꓪ ꓢꓯꓸ ꓔꓬ ꓥ ꓐꓰ ꓖ-ꓡ-ꓕꓲ-ꓬ ꓕꓳ ꓶ 2 ꓕꓱ 20 ꓝꓲ ꓗꓪ ꓕꓱ ꓡꓱ ꓐꓳ ꓓꓳ ꓡꓳ꓿ ꓥꓪ ꓠꓲꓹ ꓡꓶꓽ ꓟ ꓟꓽ ꓥ꓾ ꓬꓰ-ꓢꓴ ꓠꓲꓹ ꓡꓶꓽˍ ꓓꓰꓽ ꓢꓯꓸ ꓔꓬ ꓥ꓿ ꓥꓪ ꓠꓲꓹ ꓡꓶꓽ ꓟ ꓠꓽ ꓥꓪ ꓬꓰ ꓠꓲꓹ ꓫꓸ ꓟ ꓮꓽ ꓙꓵ ꓫꓵꓻ ꓖꓴ ꓟꓽ ꓬꓰ ꓔꓬ ꓪ ꓐꓰ ꓒꓳ-ꓡꓳ ꓠꓲꓹ ꓡꓶꓽ ꓕꓱ ꓟ ꓠꓬ ꓦ ꓡꓱ ꓢꓴ ꓔꓯ ꓗꓸ ꓧꓪ ꓟꓲ ꓙꓵꓽ ꓗ ꓔꓯ ꓠ ꓐꓽ ꓕꓲ ꓞꓳꓹ ꓢꓲ ꓠꓲ ꓬꓰ-ꓢꓴ ꓔꓯ ꓦ ꓡꓱˍ ꓟ ꓗꓪ ꓓꓶꓽ ꓟꓲꓽ ꓔꓲꓸ ꓟꓲꓽ ꓞꓳꓹ ꓟꓲꓽ ꓕꓱ ꓫꓵꓽ ꓟ ꓙꓵꓽ ꓫꓵꓻ ꓙꓳ꓾ ꓕꓯ ꓔꓶꓸ ꓗꓷ ꓙꓳ꓿ ꓬꓰ-ꓢꓴ ꓠꓲꓹ ꓡꓶꓽˍ ꓓꓰꓽ ꓢꓯꓸ ꓔꓬ꓿ ꓬꓰ-ꓢꓴ ꓠꓲꓹ ꓡꓶꓽ ꓠꓬ ꓶꓼ ꓓꓳ ꓫꓱꓹ ꓓꓳ ꓚ ꓟꓸ ꓖꓶˍ ꓟ ꓢꓯꓼ ꓟꓬ ꓝꓸ ꓟ ꓟꓸ ꓟꓲ ꓠꓵꓻ ꓠꓲꓹ ꓟꓸ ꓟꓲ ꓕꓱ ꓡꓱ ꓫꓵꓽˍ ꓓꓰꓽ ꓬꓲ ꓠꓯꓸꓼ ꓗꓪ ꓢꓯꓸ ꓔꓬ ꓥ ꓐꓰ ꓣꓳ ꓔꓯ ꓕꓱ ꓡꓱ ꓐꓯ ꓖꓶ ꓡ ꓡꓳ꓿ ꓖꓳ ꓡꓱ ꓥ ꓟ ꓑꓶꓸ ꓓꓴ ꓥꓪ ꓕꓯ ꓔꓶꓸ ꓗꓷ ꓢꓴ ꓔꓯ ꓡꓳꓸ ꓠꓬꓹ ꓕꓯ ꓕꓱ ꓡꓱ ꓥꓳ꓿ ꓥꓪ ꓐꓯˍ ꓟ ꓟꓽ ꓙꓳˍ ꓢꓴ ꓟ ꓔꓯ ꓡꓳꓸ ꓠꓬꓹ ꓕꓯ ꓠꓬ ꓬꓲ ꓪꓴꓸ ꓕꓲ ꓣꓳ ꓠꓬ ꓗꓳ ꓓꓱ ꓔꓲꓹ ꓖꓶ ꓢꓴ ꓬꓳ-ꓦ ꓥ ꓡꓳ꓿ ꓗꓳ ꓓꓱ ꓔꓲꓹ ꓖꓶ ꓢꓴ ꓬꓳ-ꓦ ꓔꓯ ꓟꓳꓸ ꓡꓳꓸ ꓠꓬꓹ ꓕꓯ ꓬꓳ-ꓦ ꓕꓳ ꓶ ꓗꓪ 1 ꓕꓱ 27 ꓝꓲꓸ ꓗꓪ ꓕꓱ ꓡꓱ ꓐꓳ ꓔ ꓡꓳ꓿ 27꓾ ꓬꓲ ꓠꓬ ꓥꓪ ꓗꓸ ꓠꓯꓸ ꓡ ꓢꓴ ꓥ ꓢꓲ ꓥꓪ ꓠꓬ ꓬꓲ ꓛꓲ ꓠꓲꓹ ꓦꓲ ꓚ ꓒꓶꓻ ꓖꓶ ꓠꓹ ꓟ ꓟꓲ ꓟꓽ ꓒꓵꓽ ꓐꓯˍ ꓡꓳ꓿ ꓥꓪ ꓠꓬ ꓮꓸ ꓫꓵˍ ꓟꓲ ꓒꓵꓽˍ ꓢꓴ ꓟꓽ ꓥ꓿ ꓥꓪ ꓠꓬ ꓟꓽ ꓙꓳ ꓡꓰ ꓪ꓿ ꓬꓰ-ꓢꓴˍ ꓡꓰ ꓒꓵꓽˍ ꓥ ꓐꓰ ꓗꓳ ꓓꓱ ꓔꓲꓹ ꓖꓶ ꓢꓴ ꓬꓳ-ꓦ ꓠꓬ ꓥꓪ ꓠꓽ ꓬꓲ ꓛꓲ ꓠꓲꓹ ꓦꓲ ꓚ ꓞꓳꓹ ꓔ ꓟ ꓒꓶꓻ ꓠꓽ ꓟ ꓡꓰ ꓟꓽ ꓥ ꓪ꓾ ꓟꓽ ꓒꓵꓽ ꓪ꓾ ꓣꓱꓽ ꓟꓽ ꓬꓯꓼ ꓪ꓿ ꓖꓳ ꓠꓬꓲ ꓬꓰ-ꓢꓴˍ ꓡꓰ ꓬꓳ-ꓦ ꓠꓯꓸꓼ ꓗꓪ ꓠꓬ ꓬꓰ-ꓢꓴ ꓔꓯˍ ꓡꓰ ꓓꓽ ꓪꓴꓸ ꓚ ꓥꓪ ꓠꓽ ꓣꓳ ꓡꓰ ꓠ ꓗꓹ ꓥ꓾ ꓬꓰ-ꓢꓴ ꓠꓽ ꓪꓴꓽ ꓡ ꓠ ꓗꓹ ꓥ ꓐꓰ ꓬꓳ-ꓦ ꓠꓬ ꓬꓰ-ꓢꓴ ꓟꓲꓽ ꓓꓯ ꓗꓪ ꓙ ꓪꓴꓸ ꓕꓴ ꓢꓴ ꓥ ꓢꓲ ꓠꓲ ꓬꓰ-ꓢꓴ ꓟꓲꓽ ꓙꓬ ꓗꓪ ꓢꓷꓸ ꓙ ꓟꓳ ꓙ ꓢꓴ ꓕꓲ ꓟ ꓥꓳ꓿ ꓮꓽ ꓙꓵ ꓪꓴꓸ ꓗꓪ ꓢꓪꓸ ꓠꓬ ꓬꓳ-ꓦ ꓠꓬ ꓠ ꓐꓽ ꓕꓲ ꓕꓲ ꓐꓯ ꓓꓻ ꓪ ꓫꓵꓽ ꓥ ꓪ꓿ ꓖꓳ ꓡꓱ ꓥ ꓟꓲ ꓬꓲ ꓚꓲꓸ ꓛꓬ ꓬꓲ ꓠꓲꓹ ꓟ ꓠꓯꓸꓼ ꓗꓪ ꓢꓪꓸ ꓓꓳ ꓡ ꓕꓯ ꓠꓬ ꓥꓪ ꓠꓬ ꓮꓸ ꓫꓵ ꓡꓰ ꓟꓽ ꓥ ꓪ꓿ ꓬꓰ-ꓢꓴ ꓪꓽ ꓓꓰꓽ ꓥ ꓐꓰ ꓕꓱ ꓡꓱ ꓢꓷꓸ ꓙ ꓟꓽ ꓟꓴꓽ ꓙ ꓟꓽ ꓑꓶꓸ ꓓꓴ ꓟ-ꓕꓲ 11 ꓕꓱ 11 ꓝꓲꓸ ꓗꓪ ꓡꓳꓸ ꓠꓬ ꓕꓯ ꓬꓰ-ꓢꓴ ꓡꓰ ꓕꓱ ꓡꓱ ꓐꓯ ꓪ꓿ ꓤ ꓟꓶ ꓤ ꓡꓰ ꓦꓵꓻ ꓔ ꓢꓴ ꓞꓳ ꓑ ꓤ ꓐꓴ ꓗꓳ ꓡꓳ ꓗꓪ ꓠꓬ ꓬꓳ-ꓦ ꓕꓯꓽ ꓢꓲ ꓪꓴꓽ ꓢꓴ ꓟꓽ ꓙꓳ ꓐꓰ ꓟꓬꓱ ꓓꓳꓽ ꓖꓶ ꓗꓷꓳ꓿ ꓤ ꓟꓶ ꓤ ꓡꓰ ꓦꓵꓻ ꓔ ꓫꓵꓽ ꓓꓰꓽ ꓥꓳ꓿ ꓞꓳ ꓤ ꓥ ꓕ ꓑꓳꓸ ꓞꓳ ꓟꓶ ꓞꓳ ꓛꓵꓽ ꓮ ꓡꓲ ꓔ ꓫꓵꓽ ꓕꓲ ꓣꓳ ꓖꓶ꓿ ꓖꓳ ꓡꓱ ꓥ ꓟꓲ ꓬꓳ-ꓦ ꓗꓳ ꓓꓵ ꓕꓲ ꓗꓷ ꓢꓴ ꓬꓳ-ꓦ ꓕꓯꓽ ꓢꓲ ꓪꓴꓽ ꓢꓴ ꓠꓬ ꓟꓽ ꓙꓳ ꓪ꓿ ꓬꓳ-ꓦ ꓠꓽ ꓠꓲ ꓮꓽ ꓙꓵ ꓓꓯꓽ ꓢꓲ ꓗꓪ ꓪꓴꓽˍ ꓟ ꓤ ꓟꓶ ꓤ ꓗꓪ ꓐꓰ ꓦꓵꓻ ꓓꓳ ꓡ ꓟ ꓞꓳ ꓑ ꓤ ꓕꓲ ꓣꓳ ꓥꓳ ꓐꓰ ꓬꓰ-ꓢꓴ ꓡꓰ ꓟꓲ ꓓꓴ ꓖꓶ꓿ ꓮꓸ ꓫꓵ ꓪꓴꓸ ꓠꓬꓲ ꓥꓪ ꓠꓬ ꓮꓸ ꓫꓵ ꓟꓽ ꓥ꓾ ꓛꓲ ꓠꓲꓹ ꓦꓲ ꓚ ꓡꓰ ꓒꓶꓻ ꓟꓽ ꓒꓵꓽ ꓙ ꓣꓳꓽˍ ꓟ ꓠꓲꓹ ꓟ ꓥꓪ ꓟꓽ ꓢꓯꓸ ꓔꓬ꓾ ꓬꓰ-ꓢꓴ ꓡꓰ ꓢꓯꓸ ꓔꓬ ꓐꓯˍ ꓟ ꓠꓲꓹ ꓟ ꓠꓯꓸꓼ ꓗꓪ ꓕꓱ ꓡꓱ ꓓꓻˍ ꓟ ꓑꓶꓸ ꓓꓴ ꓬꓲ ꓐꓱ ꓶ ꓥ ꓟꓲ ꓪꓴ-ꓢ ꓟꓲꓽ ꓙꓬ ꓗꓪ ꓓꓳꓹ ꓟꓴˍ ꓟ ꓟꓶ ꓡꓱ ꓫꓵꓽ ꓥ ꓐꓷ ꓐꓰ ꓢꓷꓸ ꓪ ꓓꓻˍ ꓡꓳ꓿ ꓡꓴꓽ ꓘꓹ 12 ꓕꓱ 13 ꓝꓲꓸ ꓗꓪ ꓕꓱ ꓡꓱ ꓐꓳ ꓔ ꓡꓳ꓿ ꓝꓲꓸ ꓫ ꓢꓴ ꓠꓽ ꓶꓼ ꓤ ꓦꓰꓼ ꓞꓹ ꓢꓲ ꓟꓴꓽ ꓗꓪ ꓔꓯ ꓟꓳꓸ ꓟꓽ ꓡꓳꓸ ꓡꓳꓸ ꓳ' ꓟꓶꓽ ꓓꓶꓽ ꓢꓲ ꓠꓬꓲ ꓪꓴ-ꓢꓺꓳ꓾ ꓝꓴꓲ ꓙꓳ ꓢꓴ ꓥꓪ ꓔꓯ ꓫꓱꓸ ꓤ ꓙ ꓡꓯ ꓐꓰ ꓐꓯˍ ꓡꓳ꓿ ꓥꓪ ꓠꓽ ꓮꓸ ꓫꓵ ꓡꓰ ꓟꓽ ꓥ ꓢꓴ ꓥꓳ꓿ ꓝꓲꓸ ꓫ ꓢꓴˍ ꓐꓰ ꓒ-ꓡꓲ-ꓢꓲ ꓪꓽ ꓘꓴˍ ꓟ ꓔꓯ ꓥꓳꓽ ꓗꓪ ꓒ-ꓡꓲ-ꓢꓲ ꓒ ꓠꓲ ꓐꓯˍ ꓟ ꓠꓬ ꓥꓪ ꓠꓽ ꓕꓲ ꓠꓽ ꓟ ꓗꓪ ꓜꓽ ꓓꓴ ꓠꓬꓲꓽ ꓧꓪ ꓚꓲꓸ ꓥ꓾ ꓞꓲ ꓐꓱ ꓕꓲ ꓐꓱ ꓗ ꓗ ꓔꓲ ꓥ꓾ ꓫꓸ ꓢꓴ ꓔꓯ ꓖꓶ ꓥꓪ ꓬꓰ ꓙ ꓥ꓿ ꓙꓱ ꓬꓲ ꓗꓴ ꓠꓬꓽ ꓢꓴ ꓟ ꓝꓲꓸ ꓫ ꓢꓴ ꓖꓳ ꓕꓲ ꓣꓳˍ ꓡꓰ ꓐꓰ ꓟꓽ ꓗꓹ ꓠꓬꓲ ꓠꓴ ꓔꓯ ꓫꓸ ꓟꓴ꓿ ꓪꓴ-ꓢ ꓔꓯ ꓕꓱ ꓡꓱ ꓪꓽ ꓘꓴˍ ꓙꓳ꓿ ꓝꓲꓸ ꓫ ꓢꓴ ꓠꓬ ꓥꓪ ꓠꓽ ꓝꓴꓲ ꓙꓳ ꓢꓴ ꓥꓳ꓾ ꓮꓸ ꓫꓵ ꓡꓰ ꓟꓽ ꓥ ꓢꓴ ꓥꓳ꓾ ꓟꓽ ꓜꓳꓽ ꓢꓴ ꓥꓳ꓾ ꓥꓪ ꓝꓴꓲ ꓡꓰ ꓖꓽ ꓖꓶ ꓡꓯ ꓫꓱꓸ ꓤ ꓙ ꓡꓯ ꓐꓯ ꓢꓲ ꓠꓲ ꓝꓲꓸ ꓫ ꓢꓴ ꓕꓱ ꓡꓱ ꓘꓴˍ ꓤ ꓪꓴꓸ ꓠꓬꓲꓽ ꓣꓳ ꓟ ꓔꓯ ꓕꓱ ꓡꓱ ꓔꓯ ꓠꓬꓲ ꓕꓽ ꓒ-ꓡꓲ-ꓢꓲ ꓠꓬ ꓞꓰꓻ ꓡꓰꓳ ꓙꓳ꓿ ꓝꓲꓸ ꓫ ꓢꓴ ꓠꓬ ꓓꓯ ꓖꓶꓳ ꓙꓳ꓿ ꓗꓪ ꓠꓬꓲ ꓒ-ꓡꓲ-ꓢꓲ ꓕꓯꓽ ꓢꓲ ꓗꓪ ꓝꓲꓸ ꓫ ꓢꓴ ꓠꓬ ꓙꓵꓻ ꓫꓬꓹ ꓟ ꓟꓶ ꓡꓰ ꓪ ꓐꓰ ꓣꓳ ꓔꓯ ꓕꓱ ꓡꓱ ꓐꓯ ꓖꓶ ꓡ꓿ ꓮ ꓟꓶ ꓖꓶ ꓓꓰ ꓣꓳ ꓔꓯ ꓟꓳꓸ ꓡꓳꓸ ꓠꓬ ꓕꓯ ꓕꓱ ꓡꓱ ꓥꓳ꓿ ꓖꓶ ꓓꓰ ꓣꓳ ꓠꓬ ꓮꓸ ꓫꓵ ꓥ ꓡ ꓐꓯ ꓟꓴ ꓫꓬꓹ ꓒ 6 ꓕꓱ 15 ꓝꓲꓸ 16 ꓝꓲꓸ ꓗꓪ ꓡꓳꓸ ꓠꓬ ꓕꓯ ꓕꓱ ꓡꓱ ꓐꓯ ꓥ꓿ ꓥꓪ ꓠꓽ ꓬꓴ-ꓓꓬ ꓟ ꓟ-ꓠ-ꓢꓲ ꓕꓲ ꓪꓳꓼ ꓗꓪ ꓟ ꓕꓲ ꓪꓳꓼ ꓥꓳ꓿ ꓥꓪ ꓠꓴꓽ ꓕꓲ ꓦꓲ ꓗꓪ ꓥ ꓟꓲ ꓮꓸ ꓓꓲꓽ ꓬꓴ-ꓓꓬ ꓕꓲ ꓣꓳ ꓟ ꓥꓳ꓿ ꓖꓶ ꓓꓰ ꓣꓳ ꓐꓯˍ ꓟ ꓕꓱ ꓟ ꓠꓬ ꓥꓪ ꓫꓵꓸ ꓟꓲ ꓟꓽ ꓐ ꓡ ꓕꓱ ꓡꓱ ꓐꓯ ꓪ꓿ ꓪꓴ-ꓢ ꓠꓲ ꓡꓳꓸ ꓠꓬꓹ ꓕꓯ ꓟꓴꓽ ꓗꓪ ꓝꓲ ꓓꓴ ꓡꓳꓸ ꓠꓬꓹ ꓕꓯ ꓛꓱꓼ ꓡꓱꓼ ꓢꓶꓽ ꓠꓬꓲꓸ ꓖꓴ ꓗꓪ ꓔꓬ ꓕꓯ ꓢꓯꓼ ꓙꓳ ꓪꓽ ꓠꓬꓲ ꓒꓽꓳ꓿ ꓟ-ꓓꓲ-ꓬ ꓡ ꓞꓳ ꓔꓯ ꓠꓴ ꓓꓶꓽ ꓐꓯ ꓪ꓿ ꓢꓯꓼ ꓙꓳ ꓪꓽ ꓠꓬꓲ ꓒ ꓪꓴ-ꓢ ꓟꓴꓽ ꓗꓪ ꓝꓲ ꓓꓴ ꓠꓲ ꓕꓱ ꓡꓱ ꓐꓯ ꓖꓶ꓿ ꓖꓳ ꓡꓱ ꓖꓶ ꓬꓲ ꓚꓲ ꓛꓬ ꓠꓲ ꓐꓯ ꓠꓬ ꓥꓪ ꓠꓽ ꓮꓸ ꓫꓵ ꓡꓰ ꓟꓽ ꓐ ꓡ ꓢꓴ ꓕꓲ ꓣꓳ ꓥ ꓪ ꓐꓰ ꓗꓶꓸ ꓓꓵ ꓣꓳ ꓕꓱ ꓡꓱ ꓐꓯ ꓐꓷ꓿ ꓥꓪ ꓐꓯ ꓟ ꓠꓬ ꓟꓽ ꓙꓳ꓾ ꓟꓽ ꓙꓳ ꓕꓱ ꓡꓱ ꓗꓷ ꓡꓰ ꓟ ꓑꓶꓸ ꓓꓴ ꓟ-ꓓꓲ-ꓬ ꓡ ꓞꓳ ꓠꓬ ꓫꓬꓹ ꓫꓬꓹ ꓟꓶꓽ ꓟꓶ ꓵ ꓡꓲ ꓵ ꓖꓴ ꓟꓽ ꓓ ꓟ ꓔꓯ ꓟꓯꓼ ꓤ ꓢ ꓦ ꓣꓳ ꓮꓸ ꓕꓽ ꓕꓲ ꓛꓲ ꓡꓰ ꓟꓽ ꓔꓯ꓾ ꓐꓽ ꓥꓶꓸ ꓕꓲ ꓕꓷꓹ ꓡꓰ ꓟꓽ ꓔꓯ꓾ ꓮꓸ ꓔꓳꓸ ꓕꓲ ꓧꓶꓹ ꓠꓱꓸ ꓡꓯꓼ ꓐꓰ ꓕꓲ ꓢꓶ ꓐꓵ ꓛꓲ ꓕꓲ ꓗꓸ ꓟꓵ ꓕꓲ ꓫꓵꓽ ꓫꓵꓽ ꓟ ꓠꓲ ꓟꓵ ꓢꓲ ꓠꓲ ꓟ-ꓓꓲ-ꓬ ꓡ ꓞꓳ ꓠꓬ ꓬꓲ ꓛꓳꓽ ꓬꓲ ꓢꓰꓼ ꓡꓯꓽ ꓘꓳ ꓠ ꓗꓷ ꓡꓰ ꓓꓴ ꓟ ꓥ ꓪ꓿ ꓟ-ꓓꓲ-ꓬ ꓡ ꓞꓳ ꓔꓯ ꓧꓪꓸ ꓡꓰ ꓐ ꓡ ꓟ ꓠꓬ ꓥꓪ ꓠꓽ ꓟꓽ ꓐ ꓡꓳ ꓐꓯ ꓕꓯꓽ ꓢꓲ ꓪꓴ-ꓢ ꓪꓽ ꓠꓬꓲˍ ꓟ ꓗꓪ ꓐꓰ ꓪꓴ-ꓢ ꓗꓪ ꓐꓰ ꓬꓲ ꓔꓯ ꓛꓵꓽ ꓔꓴ ꓩꓴ ꓢꓲ ꓠꓲ ꓓꓻ ꓒ ꓒꓬꓱꓼ ꓡ ꓝꓲꓳ ꓐꓰ ꓢꓷꓸ ꓪ ꓓꓻ ꓡꓳ꓿ ꓕꓱ ꓟ ꓡꓰ ꓟꓽ ꓞꓲ 2 ꓢ-ꓟꓴ-ꓬꓲ ꓕꓳ ꓶ 9 ꓕꓱ 7 ꓝꓲꓹ ꓗꓪ꓾ 2 ꓢ-ꓟꓴ-ꓬꓲ 9 ꓕꓱ 7 ꓝꓲꓹ ꓗꓪ ꓕꓱ ꓡꓱ ꓐꓳ ꓔ ꓡꓳ꓿ ꓟꓶ-ꓩꓲ-ꓐꓳ-ꓫꓱ ꓠꓬ ꓓ-ꓪꓵ ꓔꓯ ꓪꓴꓸ ꓓꓵ ꓕꓱꓼ ꓢꓲ ꓘꓶꓽ ꓛꓲ ꓘꓶꓽ ꓐꓲ ꓡꓰ ꓡꓲꓽ ꓐꓲ ꓗꓹ ꓢꓴ ꓥꓪ ꓔꓯ ꓮ ꓡꓲ ꓗꓹ ꓠꓬꓲ ꓕꓱ ꓘꓶꓻ ꓙꓽ ꓗꓪ ꓡ ꓐꓯˍ꓿ ꓟꓶ-ꓩꓲ-ꓐꓳ-ꓫꓱ ꓐꓯˍ ꓟ ꓠꓬ ꓛꓲ ꓒꓯꓹ ꓠꓬꓲꓽ ꓐꓽ ꓫꓳꓸ ꓢꓴ ꓥ ꓪ꓿ ꓮꓸ ꓫꓵ ꓡꓰ ꓢꓯꓼ ꓓꓴ ꓟꓽ ꓙꓳ꓿ ꓘꓶꓽ ꓘꓹ ꓠꓲꓹ ꓘꓹ ꓓꓴˍ ꓟꓲ ꓟꓽ ꓙꓳ꓿ ꓛꓲ ꓒꓯꓹ ꓠꓬꓲꓽ ꓐꓽ ꓟ ꓙꓰ ꓟꓽ ꓠ ꓬꓲ ꓕꓽ ꓞꓳ ꓔꓯˍ ꓟꓲ ꓮ ꓡꓲ ꓐꓯ ꓟꓽ ꓑꓶꓸ ꓕꓽ ꓘꓶꓽ ꓛꓲ ꓘꓶꓽ ꓐꓲ ꓡꓰ ꓐꓯ ꓕꓽ ꓠꓲ ꓮꓸ ꓠꓽ ꓐꓯˍ ꓐꓰ ꓡꓰ ꓮꓸ ꓔꓯ ꓜꓲꓽ ꓓꓻ ꓢꓲ ꓥ꓿ ꓘꓶꓽ ꓛꓲ ꓘꓶꓽ ꓐꓲ ꓡꓰ ꓐꓯ ꓕꓽ ꓮꓸ ꓠꓽ ꓕꓯꓽ ꓢ ꓮꓸ ꓠꓽ ꓐꓯˍ ꓟ ꓬꓲ ꓟꓸ ꓟꓲꓽ ꓟ ꓣꓱꓽ ꓟꓽ ꓠ ꓢꓴ ꓮꓸ ꓫꓵ ꓡꓰ ꓟꓽ ꓒꓬꓱꓼ ꓢꓴ ꓥꓪ ꓥꓳ ꓐꓰ ꓓ-ꓪꓵ ꓟꓲꓽ ꓙꓬ ꓗꓪ ꓕꓱ ꓡꓱ ꓙ ꓣꓳꓽ ꓗꓷ ꓕꓯ ꓓ-ꓪꓵ ꓡꓰ ꓬꓲ ꓔꓯ ꓠꓬ ꓪ ꓔꓲ ꓙꓵꓽ ꓠꓬꓲꓸ ꓕꓲ ꓗꓪ ꓔꓬ ꓢꓲ ꓠꓲ ꓪ ꓔꓲ ꓜꓻ ꓐꓰ ꓕꓲ ꓪꓺꓼ ꓜꓽ ꓢꓲ ꓠꓲ ꓪ ꓔꓲ ꓦꓲ ꓗꓪ ꓬꓲ ꓐꓰ ꓕꓲ ꓪꓺꓼ ꓔꓬ ꓠꓹ ꓟ ꓙꓵꓽ ꓪ ꓟ ꓖꓶ ꓗꓷꓳ ꓙꓳ꓿ ꓮꓸ ꓫꓵ ꓡꓰ ꓒꓬꓱꓼ ꓟꓽ ꓐ ꓡ꓿ ꓛꓲ ꓫꓳꓸ ꓥꓳ ꓠꓬꓲꓽ ꓐꓽ ꓡꓱꓸꓼ ꓬꓰ ꓟꓽ ꓐ ꓡ ꓢꓴ ꓥꓳ ꓐꓰ ꓥꓪ ꓠꓽ ꓟꓽ ꓙꓳ ꓪ꓾ ꓥꓪ ꓠꓽ ꓓꓻ ꓡ ꓟ ꓠꓽ ꓪꓴꓽ ꓕꓲ ꓕꓷꓹ ꓪꓴꓽ ꓖꓶ ꓟꓽ ꓙꓳ ꓡꓰ ꓟ ꓐꓯ ꓕꓯ ꓪ ꓔꓲ ꓦꓲ ꓗꓪ ꓔꓬ ꓪ ꓡꓰ ꓠꓬꓲꓸ ꓟꓲ ꓘꓴ ꓜꓲ ꓞꓳ ꓐꓴˍ ꓟꓲ ꓖꓳ ꓡꓱ ꓥꓳ꓿ ꓥꓪ ꓠꓽ ꓮꓸ ꓫꓵ ꓡꓰ ꓟꓽ ꓥ ꓪ꓾ ꓥꓪ ꓠꓽ ꓟꓽ ꓓ ꓪ ꓐꓯ ꓕꓽ ꓠꓽ ꓠꓲ ꓟꓳꓸ ꓖꓶ ꓓꓴ 3 ꓕꓱ 21 ꓝꓲꓸ ꓗꓪ ꓐꓯˍ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓠꓹ ꓟ ꓙꓵꓽ ꓪ ꓖꓶˍ ꓥꓳ ꓐꓰ ꓐꓳ ꓔ ꓡꓳ꓿ ꓟꓶ-ꓩꓲ-ꓐꓳ-ꓫꓱ ꓠꓬ ꓮꓸ ꓫꓵ ꓡꓰ ꓣꓱꓽ ꓟꓽ ꓠ ꓢꓴ ꓐꓰ ꓚꓬꓹ ꓓꓳ ꓡ ꓟ ꓡꓰ ꓐꓰ ꓠꓬꓲꓸ ꓟꓲ ꓠꓴˍ ꓐꓰ ꓥꓪ ꓣꓳꓽ ꓙꓵꓽ ꓢꓴ ꓥ ꓟꓲ ꓣꓳ-ꓟ 3 ꓕꓱ 23 ꓝꓲꓸ ꓗꓪ ꓠꓬ ꓞꓳ ꓤ ꓠꓬ ꓙꓵꓻ ꓫꓬ ꓢꓴ ꓕꓲ ꓣꓳˍ ꓟꓲ ꓟꓽ ꓙꓳ꓿ ꓮꓽ ꓙꓵ ꓢꓴ ꓝꓴꓲ ꓬꓰ ꓢꓴˍ ꓡꓰ ꓥ ꓪ꓿ ꓥꓪ ꓖꓶ ꓝꓴꓲ ꓙꓳ ꓢꓴ ꓮꓽ ꓙꓵ ꓝꓴꓲ ꓙꓳ ꓢꓴˍ ꓡꓰ ꓥꓳ꓿ ꓖꓳ ꓡꓱ ꓐꓯ ꓕꓯ ꓙ ꓣꓳ ꓝꓴꓲ ꓙꓳ ꓟꓽ ꓒꓵꓽ ꓢꓴ ꓥꓳ ꓐꓰ ꓪꓴ-ꓢ ꓟꓲꓽ ꓙꓬ ꓗꓪ ꓠꓴ ꓕꓱ ꓡꓱ ꓐꓰ ꓠꓴ ꓠꓲꓹ ꓟ ꓠꓯꓸꓼ ꓗꓪ ꓙꓳˍ ꓕꓽ ꓮ ꓡꓲ ꓥ ꓟꓲ ꓪꓴ-ꓢ ꓐꓰ ꓕꓲ ꓪꓺꓼ ꓢꓲ ꓒꓽ ꓬꓰ-ꓢꓴˍ ꓐꓰ ꓕꓲ ꓪꓺꓼ ꓔꓬ ꓪ ꓓꓴ ꓬꓲ ꓚꓱꓹ ꓥ ꓐꓷ ꓟꓶ-ꓩꓲ-ꓐꓳ-ꓫꓱˍ ꓡꓰ ꓓꓵꓽ ꓙ ꓗꓴˍ ꓠꓬ ꓣꓳ ꓥ ꓟꓲ ꓖꓳ ꓡꓱ ꓥꓳ ꓐꓯˍ ꓟ ꓔꓯ ꓟꓳꓸ ꓳꓸ ꓟ ꓠꓽ ꓠꓲ ꓥꓪ ꓐꓯˍ ꓟ ꓟꓽ ꓙꓳ ꓢꓴ ꓶ ꓜꓴ ꓟ ꓥꓪ ꓐꓯˍ ꓟ ꓮꓸ ꓫꓵ ꓡꓰ ꓟꓽ ꓓ ꓪ꓿ ꓥꓪ ꓟꓽ ꓥ ꓪꓴ-ꓢ ꓠꓴ ꓓꓰꓽ ꓥꓳ ꓐꓯˍ ꓟ ꓠꓲꓹ ꓟ ꓙꓳ ꓡ ꓕꓽ ꓪꓴ-ꓢ ꓠꓬ ꓕꓱ ꓡꓱ ꓐꓰ ꓛꓵꓽ ꓓꓯ ꓩꓴ ꓡ ꓢꓲ ꓬꓲ ꓤ ꓬꓲ ꓠꓱ ꓒꓬꓱꓼ ꓡ ꓝꓲˍ ꓥ꓿ ꓥꓪ ꓢꓯꓸ ꓔꓬ ꓢꓴ ꓥꓪ ꓐꓯˍ ꓟ ꓙꓳ ꓢꓴ ꓔꓯ ꓟꓳꓻ ꓡꓳꓸ ꓠꓬ ꓕꓯ ꓮꓽ ꓠꓱ ꓗꓪ ꓟ 1 ꓢ-ꓟꓴ-ꓬꓲ 17 ꓕꓱ 8 ꓝꓲꓸ 9 ꓝꓲꓸ ꓗꓪ꓾ 1 ꓢ-ꓟꓴ-ꓬꓲ 17 ꓕꓱ 8 ꓝꓲꓸ 9 ꓝꓲꓸ ꓗꓪ ꓕꓱ ꓡꓱ ꓐꓳ ꓔ ꓡꓳ꓿ 8 ꓝꓲꓸ 9 ꓝꓲꓸ꓾ ꓖꓳ-ꓡꓲ-ꓬ ꓠꓬ ꓜꓽ ꓘꓹ ꓘꓹ ꓐꓰ ꓦꓰꓼ ꓞꓹ ꓢꓲ ꓠꓴ ꓪꓽ ꓠꓬ ꓮꓸ ꓫꓵ ꓑꓶꓸ ꓓꓴ ꓓꓶꓽ ꓡꓯꓽ ꓘꓳ ꓠꓹ ꓟ ꓬꓲ ꓝꓮꓲ ꓝꓮꓲ ꓔꓬ ꓡ꓿ ꓥꓪ ꓠꓬ ꓩꓲ-ꓡꓲ-ꓫꓲ ꓡ ꓞꓳ ꓥ ꓡꓳ꓿ ꓠꓴ ꓪꓽ ꓠꓽ ꓢꓳ-ꓡꓳ ꓬꓲ ꓛꓳꓽ ꓑꓸ ꓐꓴ ꓥ ꓡꓳ꓿ ꓠꓴ ꓪꓽ ꓗꓪ ꓐꓰ ꓕꓲ ꓣꓳ ꓓꓳ ꓡ ꓢꓲ ꓥꓪ ꓐꓰ ꓓꓶꓽ ꓡꓯꓽ ꓘꓳ ꓡꓯ꓿ ꓬꓲ ꓡꓰ ꓥꓪ ꓔꓯ ꓓꓶꓽ ꓢꓰꓼ ꓐ ꓡ ꓠꓬ ꓥꓪ ꓠꓴꓽ ꓠꓽ ꓥꓪ ꓠꓴꓽ ꓩꓲ-ꓡꓲ-ꓫꓲ ꓡ ꓞꓳ ꓠꓽ ꓠꓴ ꓪꓽ ꓚꓳ ꓑꓸ ꓬꓰˍ ꓥꓳ꓿ ꓥꓪ ꓡꓰ ꓠꓴ ꓪꓽ ꓔꓯ ꓓꓶꓽ ꓧꓪꓸ ꓡꓰ ꓥꓳ ꓐꓯ ꓠꓬ ꓠꓴ ꓪꓽ ꓠꓬ ꓥꓪ ꓠꓴꓽ ꓚꓳ ꓑꓸ ꓬꓰ ꓛꓲ ꓥ꓿ ꓥꓪ ꓐꓯˍ ꓟ ꓠꓬ ꓖꓳ-ꓡꓲ-ꓬ꓾ ꓖꓳ-ꓡꓲ-ꓬ ꓠꓬ ꓛꓳꓽ ꓛꓬꓹ ꓕꓲ ꓕꓴ ꓟꓴˍ ꓢꓴ ꓟ ꓥ ꓪ꓿ ꓓꓻ ꓒ ꓥꓳ꓾ ꓢꓯꓼ ꓙꓳ ꓒ ꓥꓳ꓾ ꓪꓽ ꓠꓬꓲ ꓒ ꓥꓳ꓿ ꓖꓳ ꓡꓱ ꓥ ꓟꓲ ꓥꓪ ꓐꓯˍ ꓟ ꓥꓪ ꓢꓯꓼ ꓪꓽ ꓥꓪ ꓓꓻ ꓥꓪ ꓥꓪ ꓪꓽ ꓠꓬꓲˍ ꓟ ꓬꓲ ꓫꓵꓹ ꓙꓰ ꓚꓲ ꓛꓬ ꓔꓯ ꓥꓪ ꓢꓯꓸ ꓔꓬ ꓟ ꓡ ꓞꓳ ꓔꓯ ꓮ ꓡꓲ ꓗꓷ ꓡꓰˍ ꓡ꓿ 1 ꓢ-ꓟꓴ-ꓬꓲ 17 ꓕꓱ 49 ꓝꓲꓸ ꓗꓪ ꓡꓳꓸ ꓠꓬ ꓕꓯ ꓟꓯꓹ ꓟꓯꓹ ꓟꓶ ꓟꓯꓹ ꓮꓽ ꓔ ꓢꓴ ꓮ ꓣꓳ ꓡꓳꓸ ꓒ ꓠꓬꓽ ꓟ ꓑꓶꓹ ꓤ ꓕꓲ ꓗꓸ ꓔꓯꓹ ꓔ ꓢꓴ ꓟ ꓤ ꓖꓴ ꓡꓯꓸ ꓦ ꓦ ꓟ ꓠꓲ ꓮꓽ ꓔꓳ ꓔꓳ ꓡꓳ ꓓꓰ ꓕꓲ ꓞꓶꓽ ꓟ ꓠꓲ ꓡꓳ ꓢꓰꓼ ꓪ꓿ ꓬꓲ ꓠꓬ ꓛꓳꓽ ꓛꓬ ꓕꓲ ꓕꓵꓼ ꓟꓴ ꓥ ꓟꓲ ꓪꓴ-ꓢ ꓪꓽ ꓠꓬꓲˍ ꓟ ꓗꓪ ꓐꓰ ꓪꓴ-ꓢ ꓔꓯ ꓪꓽ ꓪꓴꓽ ꓘꓳ ꓢꓲ ꓢꓰꓽ ꓗꓳ꓿ ꓚꓲ ꓛꓬ ꓓꓻ ꓢꓴ ꓥꓳ ꓐꓰ ꓗ ꓡ ꓕꓽ ꓖꓽ ꓞꓳ ꓡꓰ ꓓꓴ ꓐꓬ ꓡꓰ ꓓꓴ ꓥ ꓐꓷ꓿ ꓕꓲ ꓗꓪ ꓬꓲ-ꓢ-ꓬ 14 ꓕꓱ 12 ꓝꓲꓹ ꓗꓪ ꓕꓱ ꓡꓱ ꓐꓳ ꓔ ꓡꓳ꓿ ꓬꓲ-ꓢ-ꓬ ꓕꓳ ꓶ 14 ꓕꓱ 12 ꓝꓲꓹ ꓗꓪ ꓐꓱ ꓡꓱ ꓡꓱˍ ꓟ ꓠꓯꓼ ꓗꓴ ꓟ ꓜꓰꓳ꓾ ꓠꓯꓼ ꓝꓲꓸ ꓬꓲ ꓜꓽꓳ꓾ ꓮ ꓡꓲ ꓗꓷ ꓡꓰ ꓠꓬꓲ ꓟꓴꓽ ꓗꓪ ꓗꓪ ꓐꓰ ꓞꓰꓻ ꓡꓰˍ ꓡ꓿ ꓞꓳ ꓫꓵꓽ ꓟꓵꓽ ꓔꓯ ꓦꓴ ꓧꓪꓸ ꓡꓰ ꓢꓴ ꓠꓴ ꓠꓬ ꓮ ꓡꓲ ꓗꓹ ꓠꓬꓲ ꓓꓳꓽ ꓡꓰˍ ꓡ꓿ ꓠꓴ ꓠꓬ ꓠꓴ ꓠꓲꓹ ꓟ ꓗꓪ ꓥꓪ ꓠꓽ ꓟꓴꓽ ꓗꓪ ꓗꓪ ꓓꓯ ꓙꓰˍ ꓥꓳ꓿ ꓥꓪ ꓙꓵꓽ ꓠꓬꓲꓸ ꓕꓲ ꓠꓬ ꓪꓴ-ꓢ ꓗꓴ ꓤ ꓕꓯꓽ ꓢꓲ ꓗꓪ ꓬꓰˍ ꓥꓳ꓿ ꓥꓪ ꓔꓯ ꓠꓬ ꓖꓴ ꓪꓴꓸ ꓑꓶꓸ ꓗꓪ ꓟ ꓪꓽ ꓚꓲ ꓗꓪ ꓠꓬꓲꓸ ꓠꓸ ꓥꓳ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓰˍ ꓥꓳ꓿ ꓥꓪ ꓠꓬ ꓟꓳꓻ ꓡꓳꓹ ꓬꓰ ꓢꓴˍ ꓐꓰ ꓔꓱꓹ ꓪꓴꓹ ꓗꓷ ꓡꓰ ꓢꓲˍ ꓥꓳ꓿ ꓕꓲ ꓗꓪ ꓮꓽ ꓠꓱ ꓗꓪ ꓟ ꓟꓴꓽ ꓗꓪ ꓝꓲ ꓓꓴ ꓡꓴ-ꓢꓲ-ꓩꓴ ꓐꓯˍ ꓟ ꓥ ꓠꓬ ꓠꓯꓼ ꓗꓴ ꓟ ꓜꓰꓽ ꓐꓯˍ ꓟ ꓕꓱ ꓟ ꓥ ꓟꓲ ꓥꓪ ꓐꓯˍ ꓟ ꓥꓪ ꓘꓶꓽ ꓫꓸ ꓕꓱ ꓓꓳ ꓡ꓿ ꓥꓪ ꓠꓬ ꓟꓴꓽ ꓗꓪ ꓓꓯ ꓙꓽ ꓥꓳ ꓙꓳ꓿ ꓥꓪ ꓠꓬ ꓖꓴ ꓪꓴꓸ ꓑꓶꓸ ꓗꓪ ꓪꓽ ꓚꓲ ꓗꓪ ꓠꓬꓲꓸ ꓠꓸ ꓥꓳ ꓙꓳ꓿ ꓥꓪ ꓠꓬ ꓪꓴ-ꓢ ꓗꓴ ꓤ ꓕꓯꓽ ꓢꓲ ꓗꓪ ꓙꓵꓽ ꓠꓬꓲꓸ ꓕꓲ ꓔꓶꓸˍ ꓥꓳ ꓙꓳ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓽ ꓥꓳ ꓙꓳ꓿ ꓥꓪ ꓠꓬ ꓟꓴ ꓡꓳꓹ ꓬꓰ ꓢꓴˍ ꓐꓰ ꓔꓱꓹ ꓪꓴꓸ ꓗꓷ ꓡꓰ ꓢꓲˍ ꓥꓳ ꓙꓳ꓿ ꓕꓱ ꓡꓱ ꓐꓯˍ ꓟ ꓑꓶꓸ ꓓꓴ ꓢ-ꓓꓯ ꓒꓬꓱꓼ ꓡ ꓟ ꓟꓸ ꓟꓲ ꓟꓵꓽ ꓠꓯꓸ ꓓꓰꓺˍ ꓟ ꓗꓪ ꓣꓳ ꓬꓯꓼ ꓩꓴˍ ꓟ ꓠꓬ ꓕꓱ ꓟ ꓑꓶꓸ ꓓꓴ ꓥ ꓪ꓿ ꓥꓪ ꓢꓯꓸ ꓔꓬ ꓕ ꓑꓳꓸ ꓠꓬ ꓮ ꓡꓲ ꓥ ꓟꓲ ꓞꓰꓻ ꓡ ꓓꓴ ꓓꓰꓽ ꓥꓳ꓾ ꓓꓯ ꓡ ꓚꓱꓹ ꓟꓽ ꓙꓳ꓿ ꓠꓯꓸ ꓓꓰꓺˍ ꓟ ꓗꓪ ꓞꓰꓻ ꓬꓯꓼ ꓡꓰ ꓓꓴ ꓥ ꓪ ꓐꓰ ꓢꓷꓸ ꓡꓰ ꓓꓻ ꓡꓳ꓿ ꓮꓽ ꓠꓱ ꓗꓪ ꓟ ꓡ ꓞꓳ ꓐꓴ ꓥꓪ ꓚꓲ ꓛꓬ ꓢꓯꓸ ꓔꓬ ꓟ ꓬꓲ ꓖꓳ ꓡꓱ ꓒꓬꓱꓼ ꓡ ꓐꓷ꓿ ꓝꓲ ꓓꓴ 12 ꓕꓱ 23 ꓝꓲꓸ ꓗꓪ ꓥ ꓟꓲ ꓕꓱ ꓡꓱ ꓐꓯˍ꓿ ꓩꓴ-ꓡꓲ ꓠꓬ ꓕꓲ-ꓬ ꓐꓰ ꓢꓲ-ꓓꓳ ꓢꓴ ꓟꓲꓽ ꓙꓬ ꓗꓪ ꓮꓸ ꓓꓲꓽ ꓘꓶꓽ ꓘꓹ ꓢꓴ ꓟ ꓒꓬꓱꓼ ꓡꓳ ꓙꓳ꓿ ꓮ ꓡꓲꓳ ꓐꓯ ꓠꓬ ꓕꓲ-ꓬ ꓐꓰ ꓢꓲ-ꓓꓳ ꓢꓴ ꓔꓯ ꓩꓴ-ꓡꓲ ꓗꓹ ꓟꓽ ꓛꓵꓽ ꓟ ꓑꓶꓸ ꓓꓴ ꓫꓪ ꓧꓶꓽ ꓟ ꓟꓽ ꓪꓴꓽ ꓡ꓾ ꓮꓽ ꓚꓬꓽ ꓞꓷꓹ ꓟ ꓟꓽ ꓪꓴꓽ ꓡ꓿ ꓕꓲ-ꓬ ꓐꓰ ꓢꓲ-ꓓꓳ ꓢꓴ ꓠꓬ ꓬꓲꓻ ꓡꓴꓽ ꓐꓱ ꓘꓶꓽ ꓗꓪ ꓐꓰ ꓢꓲꓹ ꓓꓱꓽ ꓗꓪ ꓐꓰ ꓜꓻ ꓑ ꓤ ꓡ꓾ ꓫꓪ ꓧꓶꓽ ꓑ ꓤ ꓡ ꓢꓲ ꓬꓲ ꓪꓽ ꓠꓬ ꓜꓽ ꓓꓴ ꓓꓳꓻ ꓓꓴ ꓗꓪ ꓐꓰ ꓩꓴ-ꓡꓲ ꓗꓪ ꓐꓰ ꓢꓯꓸ ꓔꓬ ꓫꓵꓽ ꓥ꓿ ꓖꓳ ꓠꓬꓲ ꓩꓴ-ꓡꓲ ꓔꓯ ꓧꓳꓹ ꓡꓯꓽ ꓧꓳ ꓠꓹ ꓟ ꓪꓽ ꓡꓯꓽ ꓧꓳ ꓠꓹ ꓟ ꓦꓬꓼ ꓠꓬꓲ ꓝꓰꓹ ꓢꓲ ꓠꓲ ꓪꓴꓸ ꓡꓰ ꓠ ꓠꓹ ꓬꓲ ꓥ꓿ ꓮꓸ ꓫꓵ ꓪꓴꓸ ꓠꓬꓲ ꓥ ꓐꓯ ꓔꓯ ꓕꓲ-ꓬ ꓐꓰ ꓢꓲ-ꓓꓳ ꓢꓴ ꓪꓽ ꓠꓲꓹ ꓫꓵˍ ꓟ ꓠꓬ ꓬꓲ ꓦꓲꓽ ꓟ ꓗꓪ ꓜꓽ ꓐꓳ ꓠꓹ ꓟ ꓐꓱ ꓚꓴꓽ ꓬꓲꓹ ꓓꓶꓽ ꓢꓲ ꓠꓲ ꓪꓽ ꓡꓯꓽ ꓧꓳ ꓕꓽ ꓡꓯꓼ ꓒꓯꓹ ꓓꓶꓽ ꓢꓲ ꓠꓲ ꓮ ꓠꓽ ꓩꓴ-ꓡꓲ ꓢꓯꓼ ꓠꓽ ꓟꓽ ꓥ ꓟ꓾ ꓞꓳ ꓤ ꓢꓯꓼ ꓠꓽ ꓟꓽ ꓥ ꓟ꓾ ꓪꓴ-ꓢ ꓬꓲ ꓢꓯꓼ ꓥ ꓟ꓾ ꓢꓲ ꓬꓲ ꓢꓯꓼ ꓥ ꓟ ꓐꓰ ꓟꓲ ꓓꓳꓽ ꓖꓶˍ ꓟ ꓑꓶꓸ ꓓꓴ ꓪꓴ-ꓢ ꓜꓲꓽ ꓟꓽ ꓓ ꓡ ꓢꓲ ꓟꓴꓽ ꓗꓪ ꓝꓲ ꓓꓴ ꓔꓶꓽ ꓡ ꓢꓲ ꓐꓽ ꓚꓬꓹ ꓕꓲ ꓕꓶꓻ ꓫꓱꓹ ꓗꓸ ꓠꓬ ꓩꓴ-ꓡꓲ ꓔꓯ ꓦꓴꓹ ꓜꓽ ꓢꓲ ꓫꓵꓻ ꓐꓯˍ ꓟ ꓥ ꓪ꓿ ꓥꓪ ꓥꓪ ꓐꓯˍ ꓟ ꓠꓽ ꓣꓱꓽ ꓟꓽ ꓠꓺꓳ ꓫꓵꓽ ꓕꓲ ꓫꓵꓽ ꓥ ꓐꓷ ꓐꓰ ꓮꓽ ꓚꓵꓸ ꓐꓰ ꓣꓳ ꓙꓽ ꓜꓲꓼ ꓔ ꓠꓽ ꓗꓹ ꓡꓳ꓿ ꓥꓪ ꓐꓯ ꓢꓴ ꓔꓯ ꓠꓽ ꓪꓴ-ꓢ ꓟꓽ ꓗꓹ ꓛꓲ꓿ ꓥꓪ ꓐꓯˍ ꓟ ꓕꓱ ꓟ ꓔꓯ ꓠꓽ ꓪꓴ-ꓢ ꓔꓲˍ ꓟꓲ ꓟꓽ ꓠꓲꓹ ꓒꓴˍ ꓟ ꓬꓲ ꓫꓱꓽ ꓠꓬ ꓕꓱ ꓡꓱ ꓔꓺꓳ ꓫꓬꓹ ꓐꓷ꓿ ꓮ ꓡꓲꓳ ꓐꓯ ꓠꓬ ꓣꓳ ꓔꓯ ꓠꓬ ꓢꓯꓼ ꓟꓵ ꓧꓳꓽ ꓖꓶ ꓢꓴ ꓖꓶ ꓪꓴ-ꓢ ꓥꓳ꓾ ꓢꓯꓸ ꓔꓬ ꓝꓲ ꓢꓴ ꓖꓶ ꓣꓳ ꓪꓴ-ꓢ ꓥꓳ꓾ ꓠꓱꓸ ꓦꓱꓽ ꓗꓪ ꓚꓳꓸ ꓞꓳ ꓤ ꓑꓵꓹ ꓖꓶ ꓪꓴ-ꓢ ꓠꓲ ꓑꓵꓹ ꓥꓳ꓾ ꓣꓳ ꓔꓯ ꓚꓰꓼ ꓢꓴ ꓣꓳ ꓔꓯ ꓫꓴꓹ ꓣꓳ ꓢꓴ ꓣꓳ ꓔꓯ ꓚꓬꓴ ꓙ ꓢꓴ ꓗꓸ ꓠꓯꓸ ꓞꓳ ꓤ ꓝꓴꓲ ꓬꓰ ꓗꓷ ꓥ ꓟꓲ ꓬꓲ ꓤ ꓔꓲ ꓬꓰ-ꓢꓴ ꓙꓲ-ꓢꓴ ꓣꓳ ꓐꓱ ꓶ ꓖꓶ ꓡ ꓢꓴ ꓕꓱ ꓡꓱ ꓫꓵꓽ ꓟꓲꓽ ꓙꓬ ꓗꓪ ꓠꓬ ꓜꓽ ꓘꓹ ꓟꓽ ꓑꓶꓸ ꓥꓪ ꓐꓰ ꓐꓯ ꓐ ꓡ ꓟ ꓮꓸ ꓔꓲꓸˍ ꓟꓲ ꓟꓽ ꓙꓳ ꓫꓵꓽ ꓥ ꓐꓷ ꓐꓰ ꓢꓷ ꓪꓽ ꓓ ꓥ꓿ ꓮꓳ ꓟ ꓠꓬ ꓠꓬꓲꓽ ꓘꓶꓽ ꓢ ꓘꓶꓽ ꓕꓲ ꓘꓶꓽ ꓗꓪ ꓥꓳ ꓐꓯ ꓠꓬ ꓬꓰ-ꓢꓴ ꓢꓯꓸ ꓔꓬ ꓢꓴ ꓔꓯ ꓟꓳꓸ ꓡꓳꓸ ꓠꓬ ꓕꓯ ꓕꓱ ꓡꓱ ꓥꓳ꓿ ꓠꓬꓲꓸ ꓟꓲ ꓣꓳ ꓔꓯ ꓦ ꓡꓱ ꓡ ꓗꓸ ꓠꓯꓸ ꓟꓲ ꓠꓯ ꓗꓪ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓠꓬ ꓔꓯ ꓥꓳꓽ ꓕꓲ ꓟ ꓐꓯ ꓕꓯ ꓠꓬ ꓐꓶꓽ ꓟ ꓒꓴ ꓟ ꓐꓶꓽ ꓙꓶ ꓐꓶꓽ ꓙꓶ ꓒꓬꓱꓼ ꓡ ꓟ ꓔꓯ ꓟꓳꓸ ꓓꓵꓽ ꓙꓽ ꓓꓴ ꓙꓳˍ ꓥ꓿ ꓐꓶꓽ ꓟ ꓒꓴ ꓟ ꓠꓬ ꓡꓳꓸ ꓡꓳꓸ ꓗꓶꓸ ꓗꓶꓸ ꓐꓯ ꓠꓬ ꓙꓳˍ ꓟꓲ ꓠꓯ ꓗꓪ ꓮꓽ ꓘꓶꓹ ꓓꓳꓽ ꓙꓽˍ ꓥꓳ꓿ ꓖꓳ ꓡꓱ ꓥ ꓟꓲ ꓕꓲ ꓫꓵꓽ ꓟꓵꓽ ꓗꓪ ꓣꓳꓽ ꓟꓽ ꓟꓳꓻ ꓥ ꓟꓲ ꓮꓽ ꓠꓱ ꓦ ꓟꓲ ꓬꓲꓻ ꓤꓹ ꓕꓯ ꓘꓶꓽ ꓫ ꓔꓶ ꓤꓹ ꓕꓯ ꓢꓲ ꓟꓶ ꓓꓴꓽ ꓗꓪ ꓚ ꓐꓶꓽ ꓟ ꓒꓴ ꓟ ꓐꓶꓽ ꓙꓶ ꓒꓬꓱꓼ ꓡ ꓢꓲ ꓠꓲ ꓕꓱ ꓡꓱ ꓓꓯ ꓡ ꓢꓲ ꓠꓲ ꓬꓲ ꓗꓪ ꓚꓳꓸ ꓠꓲ ꓢꓲ ꓟꓶ ꓓꓴꓽ ꓕꓲ ꓑꓹ ꓤ ꓥꓪꓽ ꓠꓬꓲ ꓕꓯ ꓬꓲ ꓗ ꓠꓯ ꓟ ꓠꓬꓲ ꓐꓶꓽ ꓐꓶꓽ ꓡ ꓕꓯ ꓚꓵ ꓚꓵ ꓟ ꓐꓶꓽ ꓙꓶ ꓒꓬꓱꓼ ꓡꓳ꓿ ꓖꓳ ꓡꓱ ꓥ ꓟꓲ ꓐꓶꓽ ꓙꓶ ꓟꓽ ꓒꓬꓱꓼ ꓡ ꓕꓯ ꓠꓬ ꓐꓶꓽ ꓟ ꓒꓴ ꓟ ꓠꓽ ꓠꓲ ꓐꓶꓽ ꓙꓶ ꓬꓲ ꓓꓴ ꓡꓯꓼ ꓶꓻ ꓒꓬꓱꓼ꓾ ꓬꓲ ꓠ ꓘꓴ ꓶꓻ ꓒꓬꓱꓼ꓾ ꓬꓲ ꓡꓯꓼ ꓒꓯꓹ ꓶꓻ ꓒꓬꓱꓼ ꓮꓽ ꓙꓵ ꓠꓬ ꓜꓸ ꓡꓰ ꓖꓴ ꓠ ꓔ꓾ ꓮꓽ ꓙꓵ ꓑꓶꓸ ꓡꓰ ꓖꓴ ꓠ ꓔ꓾ ꓐꓶꓽ ꓟ ꓒꓴ ꓟ ꓬꓲ ꓛꓱꓽ ꓟ ꓙꓵꓽ ꓡꓱꓸ ꓠꓬ ꓐꓶꓽ ꓙꓶ ꓒꓬꓱꓼ ꓑꓶꓸ ꓡꓰ ꓕꓽ ꓢꓲ ꓠꓲ ꓗꓸ ꓠꓯꓸ ꓢꓲ ꓟꓶ ꓓꓴꓽ ꓓꓯ ꓡ ꓢꓲ ꓠꓲ ꓬꓲ ꓗꓸ ꓠꓯꓸ ꓕꓲ ꓡꓰ ꓐꓶꓽ ꓡ ꓕꓽ ꓚꓵ ꓚꓵ ꓟ ꓐꓶꓽ ꓙꓶ ꓒꓬꓱꓼ ꓡ ꓘꓴꓻ ꓓꓴ ꓟ ꓡꓰ ꓙꓲꓽ ꓙꓲꓽ ꓘꓴꓻ ꓘꓴꓻ ꓡ ꓪꓽ ꓚꓲ ꓠꓬꓲꓽ ꓢ ꓚꓵ ꓡꓰ ꓠꓲ ꓕꓲ ꓟꓬ ꓞꓲꓼ ꓗꓪ ꓙꓰ ꓐ ꓡ ꓟ ꓥ ꓪ꓿ ꓠꓬꓲꓸ ꓟꓲ ꓦ ꓡꓱ ꓢꓴ ꓬꓰ-ꓢꓴ ꓔꓯ ꓙꓲ-ꓢꓴ ꓔꓯ ꓢꓯꓸ ꓔꓬ ꓝꓲˍ ꓟ ꓠꓬ ꓪꓴꓸ ꓡꓰ ꓕꓲ ꓫꓵꓽ ꓗꓸ ꓠꓯꓸ ꓕꓲ ꓫꓵꓽ ꓑꓶꓸ ꓡꓰ ꓝꓲ ꓠꓹ ꓟ ꓐꓱ ꓟ ꓣꓳ ꓔꓯ ꓪꓴ-ꓢ ꓐꓯ ꓘꓶ ꓠ ꓠꓹ ꓝꓲ ꓟꓸ ꓟꓲ ꓔꓯ ꓠ ꓠꓹ ꓝꓲ ꓪꓴ-ꓢ ꓟꓸ ꓟꓲ ꓟꓸ ꓢꓴˍ ꓟꓲ ꓙꓳ ꓝꓲ ꓦ ꓡꓱˍ ꓟ ꓗꓪ ꓦ ꓡꓱ ꓢꓴ ꓐꓴ ꓠꓯꓸꓼ ꓗꓪ ꓦ ꓡꓱ ꓟꓶ ꓡꓰ ꓗꓸ ꓠꓯꓸ ꓕꓲ ꓫꓵꓽ ꓗꓸ ꓠꓯꓸ ꓕꓲ ꓫꓵꓽ ꓢꓲꓽ ꓫꓬ ꓕꓳ ꓶ ꓗꓪ ꓒꓶꓽ ꓟ ꓢꓴ ꓚ ꓟ ꓢꓴ ꓐꓯ ꓖꓶ ꓢꓴ ꓢꓯꓼ ꓖꓶ ꓢꓴ ꓘꓶꓸ ꓖꓶ ꓢꓴ ꓙꓳˍ ꓟ ꓠꓬ ꓐꓶꓽ ꓙꓴꓽ ꓑꓶꓸ ꓡ ꓝꓲ ꓐꓯˍ ꓟ ꓥꓳ꓿ ꓟꓷꓽ ꓠꓷꓹ ꓟ ꓐꓶꓽ ꓙꓶ ꓐꓶꓽ ꓟ ꓒꓴ ꓠꓬꓹ ꓕꓽ ꓠꓯꓹ ꓬꓲ ꓢꓲꓽ ꓛꓲ ꓟ ꓚꓳ ꓡꓳ ꓐꓯ ꓕꓲ ꓧꓶꓸ ꓧꓶꓸ ꓔ ꓓꓴ ꓟ ꓥꓳ꓿ ꓢꓲ ꓚꓰ ꓙꓴꓽ ꓜꓰꓼ ꓠꓹ ꓟ ꓖꓳ ꓡꓱ ꓥ ꓟꓲ ꓐꓶꓽ ꓙꓶ ꓑꓶꓸ ꓡ ꓕꓽ ꓠꓯꓹ ꓪꓴꓸ ꓡꓰ ꓟꓽ ꓧꓶꓸ ꓧꓶꓸ ꓟ ꓟꓽ ꓒꓲꓼ ꓪ꓿ ꓧꓶꓸ ꓧꓶꓸ ꓟ ꓒꓲꓼ ꓝꓲ ꓠꓲ ꓕꓲ ꓫꓵꓽ ꓗꓸ ꓡꓯꓼ ꓦ ꓟ ꓠ ꓘꓴꓻ ꓡꓰ ꓐꓰ ꓗ ꓡ ꓢꓲ ꓠꓲ ꓪꓴꓸ ꓟ ꓠꓲ ꓬꓲ ꓚꓲꓸ ꓛꓲ ꓢꓴ ꓟ ꓢꓲ ꓜꓲ ꓔꓯ ꓬꓲ ꓚꓲꓸ ꓛꓲ ꓢꓴ ꓟ ꓒꓬꓱꓼ ꓡꓳ꓿ ꓢꓲ ꓜꓲ ꓢꓯꓼ ꓟꓬ ꓣꓴ ꓠꓲꓹ ꓫꓸ ꓟ ꓢꓲꓽ ꓛꓲ ꓓꓴ ꓟ ꓔꓯ ꓠꓬ ꓕꓲ ꓫꓵꓽ ꓕꓲ ꓫꓵꓽ ꓙꓶ ꓪꓴ ꓡ ꓢꓲ ꓠꓲ ꓢꓲ ꓜꓲ ꓡꓳ ꓝꓲꓸ ꓬꓯꓼ ꓚꓲ ꓡꓳ ꓚꓲ ꓛꓲ ꓠꓹ ꓟ ꓐꓶ ꓙꓶ ꓜꓽ ꓫꓵꓽ ꓟ ꓛꓲ ꓠꓹ ꓟ ꓐꓱ ꓶ ꓬꓲ ꓶ ꓒꓬꓱꓽ ꓟ ꓑꓶꓸ ꓪꓴꓸ ꓡꓰ ꓶ ꓕꓲ ꓟ ꓥ ꓠꓹ ꓐꓯ ꓕꓯ ꓥ ꓟꓽ ꓠ ꓠ ꓘꓴ ꓟ ꓕꓲ ꓟ ꓥ ꓟꓽ ꓠ ꓪꓴꓸ ꓡꓰ ꓔꓲ ꓔꓽ ꓓꓳꓽ ꓢꓲ ꓥ ꓥ ꓪꓴꓸ ꓡꓰ ꓔꓳ ꓡꓯ ꓥ ꓠꓴ ꓪꓽ ꓖꓴ ꓟꓳꓻ ꓥꓳ ꓡꓯ ꓟ ꓡꓰ ꓟꓳꓻ ꓥꓳ꓿ ꓮ ꓕꓯ ꓬꓲ ꓛꓲ ꓒꓯꓹ ꓡꓯꓼ ꓒꓯꓹ ꓟ ꓐꓶꓽ ꓟ ꓒꓴ ꓠꓬ ꓕꓲ ꓓꓴꓸ ꓗꓲ ꓡꓲ ꓡꓲ ꓕꓲ ꓔ ꓥꓳ꓿ ꓖꓳ ꓖꓶ ꓐꓶꓽ ꓙꓶ ꓟ ꓒꓬꓱꓼ ꓡ ꓕꓯ ꓕꓲ ꓐꓽ ꓕꓲ ꓫꓵ ꓚꓬ ꓖꓽ ꓟꓶ ꓚꓬ ꓖꓽ ꓕꓱ ꓡꓱ ꓓꓳ ꓩꓴ ꓡ ꓪ꓿ ꓮ ꓡꓲ ꓑꓶꓸ ꓡꓰ ꓠꓹ ꓟ ꓓꓴ ꓡꓯꓼ ꓐꓶꓽ ꓟ ꓒꓴ ꓠꓬ ꓓꓴ ꓡꓯꓼ ꓟꓽ ꓙꓳ꓿ ꓖꓳ ꓡꓱ ꓥ ꓟꓲ ꓓꓴ ꓡꓯꓼ ꓶꓻ ꓒꓬꓱꓽ ꓟ ꓓꓴ ꓡꓯꓼ ꓟ ꓑꓶꓸ ꓩꓴ ꓡ꓾ ꓓꓴ ꓡꓯꓼ ꓟ ꓑꓶꓸ ꓩꓴ ꓡ ꓢꓲ ꓓꓴ ꓡꓯꓼ ꓟ ꓒꓬꓱ ꓠꓹ ꓐꓯ ꓠꓬ ꓒꓬꓱ ꓟꓽ ꓠ꓾ ꓒꓬꓱ ꓟꓽ ꓠ ꓥ ꓟꓲ ꓓꓴ ꓡꓯꓼ ꓔꓲ ꓙꓳˍ ꓪ ꓡꓰ ꓔꓲ ꓔ ꓠꓬꓲ ꓠꓹ ꓐꓯ ꓓꓴ ꓡꓯꓼ ꓠꓬꓳ꓿ ꓪꓴꓸ ꓡꓰ ꓥ ꓟꓲ ꓧꓽ ꓠꓬ ꓐꓯ ꓧꓽ ꓟꓽ ꓠ꓾ ꓥ ꓠꓬ ꓐꓯ ꓥ ꓟꓽ ꓠ꓿ ꓗꓸ ꓠꓯꓸ ꓢꓲ ꓟꓶ ꓓꓴꓽ ꓓꓯ ꓡ ꓢꓲ ꓐꓶꓽ ꓡ ꓕꓽ ꓢꓲ ꓠꓲ ꓓꓴ ꓡꓯꓼ ꓟ ꓐꓬꓱꓽ ꓐꓬꓱꓽ ꓠꓺꓳ ꓡꓯ ꓪꓴꓸ ꓡꓰ ꓔ ꓪ꓿ ꓪꓴꓸ ꓡꓰ ꓔ ꓟ ꓡꓰ ꓐꓰ ꓬꓲ ꓟꓶ ꓗꓪ ꓥ ꓟꓲ ꓖꓳ ꓡꓱ ꓥꓳ꓿ ꓐꓶꓽ ꓙꓶ ꓟꓶ ꓠꓬ ꓬꓲ ꓟꓶ ꓔ ꓔ ꓐꓯ ꓙꓳ꓾ ꓐꓶꓽ ꓟ ꓒꓴ ꓠꓬ ꓟꓽ ꓙꓳ꓿ ꓪꓴꓸ ꓡꓰ ꓕꓲ ꓫꓵꓽ ꓗꓸ ꓠꓯꓸ ꓕꓲ ꓫꓵꓽ ꓕꓲ ꓟ ꓗꓸ ꓠꓯꓸ ꓕꓲ ꓟ ꓬꓲ ꓠꓬ ꓢꓶꓽ ꓬꓲ ꓠ ꓘꓴ ꓬꓲ ꓗꓷ ꓝꓲ ꓬꓲ ꓗꓳ ꓓꓱꓽ ꓮꓽ ꓙꓵ ꓟ ꓠꓬ ꓕꓱ ꓡꓱ ꓑꓶꓸ ꓩꓴ ꓠ ꓗꓹ ꓟ ꓡꓰ ꓐꓰ ꓕꓲ ꓡꓰ ꓠꓬꓲꓸ ꓟꓲ ꓦ ꓡꓱ ꓢꓴ ꓪꓴ-ꓢ ꓤ ꓠꓱ ꓐꓴ ꓥ ꓟꓲ ꓟꓲ ꓠꓯ ꓗꓪ ꓢꓯꓸ ꓔꓯ ꓕꓯ ꓠꓴ ꓟꓲ ꓠꓯ ꓬꓲ ꓫꓱꓹ ꓟ ꓟꓲ ꓠꓯ ꓠꓲꓹ ꓡꓶꓽ ꓟ ꓠꓴ ꓚꓲꓸ ꓛꓬ ꓫꓱꓹ ꓟ ꓠꓴ ꓚꓲꓸ ꓛꓬ ꓬꓲ ꓚꓬꓹ ꓟ ꓠꓴ ꓠꓲꓹ ꓟ ꓠꓯꓸꓼ ꓗꓪ ꓮ ꓕꓯ ꓥ ꓟꓲ ꓡꓳ ꓩꓴ ꓟꓽ ꓓ ꓟ ꓙꓵꓽ ꓓꓴ ꓠꓬ ꓕꓲ ꓟ ꓔꓯ ꓢꓲ ꓕꓲ ꓟ ꓐꓶꓽ ꓙꓳꓽ ꓬꓲ ꓫꓱꓹ ꓑꓶꓸ ꓡꓰ ꓟ ꓡꓰ ꓐꓰ ꓬꓰ-ꓢꓴ ꓬꓲ ꓫꓱꓹ ꓑꓶꓸ ꓡꓰ ꓠꓹ ꓟ ꓠꓲꓹ ꓟ ꓩꓴˍ ꓟ ꓔꓯ ꓠꓬ ꓠꓲꓹ ꓟ ꓠꓴꓽˍ ꓟ ꓑꓶꓸ ꓩꓴ꓾ ꓟꓽ ꓖꓼ ꓖꓶˍ ꓟ ꓔꓯ ꓠꓬ ꓖꓼ ꓖꓶˍ ꓟ ꓑꓶꓸ ꓩꓴ꓿ ꓛꓳꓽ ꓒꓯꓹ ꓔꓯ ꓠꓲꓹ ꓟ ꓘꓶꓹ ꓗꓷ ꓚꓬꓹ ꓟ ꓠꓬ ꓠꓲꓹ ꓟ ꓟꓽ ꓗꓷˍ ꓟ ꓠꓵꓻ ꓠꓲꓹ ꓠꓲꓹ ꓟ ꓕꓱ ꓡꓱ ꓐꓰ ꓕꓲ ꓠꓬꓲ ꓗꓸ ꓠꓯꓸ ꓕꓲ ꓠꓬꓲ ꓑꓶꓸ ꓡꓰ ꓠꓹ ꓟ ꓠꓬ ꓠꓬꓲꓸ ꓟꓲ ꓣꓳ ꓔꓯ ꓜꓶꓻ ꓙꓳ ꓟꓯꓻ ꓙꓳ ꓢꓲ ꓟꓲ ꓠꓯ ꓗꓪ ꓢꓯꓸ ꓔꓬ ꓝꓲˍ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯ ꓬꓰ-ꓢꓴ ꓶꓻ ꓒꓬꓱꓽ ꓬꓰ-ꓢꓴ ꓠꓲꓹ ꓟ ꓬꓰ-ꓢꓴ ꓬꓲ ꓫꓱꓹ ꓕꓱ ꓟ ꓓꓰꓽ ꓪꓴ-ꓢ ꓗꓴꓷꓼ ꓗꓪ ꓓꓵꓽ ꓡꓰ ꓓꓻ ꓥ꓿ ꓬꓰ-ꓢꓴ ꓫꓱꓹ ꓟꓽ ꓙꓳ ꓡꓰ ꓕ ꓑꓳꓸ ꓠꓬ ꓮ ꓡꓲ ꓥ ꓟꓲ ꓪꓴ-ꓢ ꓬꓲ ꓗꓴꓷꓼ ꓗꓪ ꓓꓵꓽ ꓡꓰ ꓟꓽ ꓓ꓿ ꓣꓳ-ꓟ 13 ꓕꓱ 14 ꓝꓲꓸ ꓗꓪ ꓣꓳ ꓢꓲ ꓒꓽ ꓬꓰ-ꓢꓴ ꓙꓲ-ꓢꓴ ꓔꓯ ꓠꓬ ꓐꓴ ꓞꓶꓽ ꓖꓪ ꓟ ꓡꓰ ꓐꓰ ꓖꓪꓽ ꓔ ꓐꓯˍ ꓟ ꓠꓬ ꓠꓬꓲ ꓒꓬꓱꓽ ꓗꓪ ꓕꓱ ꓟ ꓠꓬ ꓬꓰ-ꓢꓴ ꓡꓰ ꓔꓲ ꓔ ꓥ ꓐꓯ ꓓꓴ ꓟ ꓟꓳꓻ ꓡꓰ ꓗꓪ ꓛꓲ ꓳ ꓡꓰ ꓣꓳ ꓗꓳ ꓓꓱꓽ ꓗꓪ ꓐꓰ ꓢꓳ ꓠꓲ ꓡꓳꓸ ꓠꓬꓲ ꓕꓽ ꓕꓱ ꓟ ꓠꓽ ꓬꓰ-ꓢꓴ ꓔꓯ ꓫꓱꓸ ꓥ ꓟꓳꓻ ꓡꓰ ꓗꓪ ꓛꓲ ꓬꓲ ꓠꓽ ꓔ꓿ ꓠꓬꓲꓸ ꓟꓲ ꓞꓳ ꓛꓲ ꓞꓳ ꓟꓶ ꓤ ꓕꓲ ꓟ ꓖꓶ ꓬꓴ-ꓠꓲ-ꓩꓴ ꓟ ꓖꓪꓽ ꓝꓲ ꓠꓲ ꓟꓯꓼ ꓐꓯ ꓞꓲ ꓟ ꓖꓪꓽ ꓠꓲ ꓪꓴꓸ ꓓꓵ ꓡ ꓦꓴ ꓤ ꓡꓰ ꓗꓰ ꓗꓬ ꓐꓰ ꓠꓲ ꓕꓱ ꓗꓪ ꓬꓯꓼ ꓡ ꓤ ꓕꓲ ꓦꓲ ꓡ ꓤ ꓞꓳ ꓟꓶ ꓞꓳ ꓛꓲ ꓪꓯꓼ ꓪꓰ ꓔ ꓢꓴ ꓟ ꓖꓶ ꓠꓲ ꓮ ꓠ ꓕꓱ ꓗꓪ ꓟꓯꓼ ꓒ ꓕꓲ ꓣꓳ ꓡ ꓐꓷˍ ꓟ ꓠꓴ ꓪꓽ ꓙꓳ ꓟꓯꓼ ꓒ ꓕꓲ ꓣꓳ ꓡ ꓟ ꓪꓴꓸ ꓡꓰ ꓬꓲ ꓠꓬꓲ ꓒꓬꓱꓽ ꓔꓯ ꓟꓳꓻ ꓕꓽ ꓪꓴꓸ ꓡꓰ ꓡꓳꓸ ꓓꓳ ꓡ ꓟ ꓡꓰ ꓐꓰ ꓠꓬꓲꓸ ꓟꓲ ꓣꓳ ꓔꓯ ꓥ ꓟꓲ ꓟꓲ ꓠꓯ ꓗꓪ ꓢꓯꓸ ꓔꓯ ꓕꓯ ꓕꓱ ꓟ ꓠꓽ ꓟꓴꓽ ꓗꓪ ꓞꓳ ꓤ ꓥ ꓐꓷ꓾ ꓟꓴꓽ ꓗꓪ ꓙꓲ ꓠ ꓔꓳꓸ ꓫꓵꓽ ꓡ ꓞꓳ ꓥ ꓐꓷ ꓐꓯˍ ꓟ ꓮ ꓟꓶ ꓟꓲ ꓠꓯ ꓗꓪ ꓢꓯꓸ ꓔꓯ ꓕꓯ ꓡꓰ ꓬꓲ ꓫꓱꓽ ꓟ ꓑꓶꓸ ꓩꓴ ꓠꓽ ꓔ ꓥ꓿ ꓖꓳ ꓡꓱ ꓟꓽ ꓑꓶꓸ ꓔ ꓑꓳꓸ ꓠꓬ ꓮꓸ ꓫꓵˍ ꓟꓲ ꓪꓴ-ꓢ ꓗꓴꓷꓼ ꓠꓯꓸꓼ ꓗꓪ ꓓꓵꓽ ꓡꓰ ꓟꓽ ꓓ ꓟ ꓣꓳ ꓢꓷꓸ ꓓꓴ ꓟ ꓥ ꓪ꓿ ꓥ ꓡꓳ꓿ ꓬꓲꓼ ꓤ ꓠꓬꓲ ꓤ ꓐꓴ ꓖꓳ ꓟ ꓕꓯꓽ ꓢꓲ ꓗꓪ ꓠꓬ ꓒꓲ-ꓡꓲ-ꓒꓲ ꓕꓳ ꓶ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪˍ ꓟꓲ ꓓꓯꓹ ꓝꓲ ꓐꓰ ꓢꓲꓽ ꓫꓬ ꓕꓳ ꓶ ꓗꓪ ꓣꓳ ꓔꓯ ꓐꓳ ꓖꓶ ꓡ ꓡꓳ꓿ ꓖꓳ ꓠꓬꓲ ꓬꓰ-ꓢꓴ ꓬꓲ ꓫꓱꓹ ꓬꓰ-ꓢꓴ ꓬꓲ ꓠꓲꓹ ꓟ ꓣꓳ ꓠꓯꓸꓼ ꓗꓪ ꓠꓬꓲ ꓒꓬꓱꓽ ꓕꓱ ꓡꓱ ꓒꓬꓱꓼ ꓡ ꓕꓯ ꓮ ꓡꓲ ꓥ ꓟꓲ ꓕꓱ ꓟ ꓟꓴꓽ ꓗꓪ ꓞꓳ ꓤ ꓟꓽ ꓥ ꓢꓲ ꓟꓲ ꓠꓯ ꓠꓬꓲ ꓒꓬꓱꓽ ꓐꓯˍ ꓟ ꓟꓲ ꓠꓯ ꓒꓬꓱꓽ ꓐꓯˍ ꓟ ꓠꓽ ꓠꓲ ꓮ ꓔꓯ ꓠꓬꓲ ꓠꓹ ꓫꓸ ꓔ ꓓꓴ ꓟ ꓠꓬꓲ ꓠꓹ ꓟꓽ ꓜꓳꓽˍ ꓟ ꓬꓲ ꓫꓵꓽ ꓬꓲ ꓙꓵꓽ ꓫꓸ ꓕꓱ ꓥ ꓟꓬ ꓬꓰ ꓪꓴꓸ ꓡꓰ ꓔꓬ ꓕꓽ ꓫꓸ ꓕꓱ ꓠꓯ ꓔꓯ ꓪꓴꓸ ꓡꓰ ꓔꓬ ꓕꓽ ꓐꓯ ꓠ ꓔꓯ ꓐꓯ ꓶ ꓫꓵꓽ ꓪꓴ-ꓢ ꓕꓳ ꓶ ꓗꓪ ꓟꓽ ꓧꓳꓹ ꓟꓽ ꓧꓳꓹ ꓔ ꓓꓴ ꓟ ꓠꓬ ꓪꓴꓸ ꓟ ꓟꓲ ꓠꓯ ꓒꓬꓱꓽ ꓢꓲꓹ ꓜꓲ ꓠꓬ ꓙꓲ ꓟꓽ ꓙꓲ ꓟ ꓠꓽ ꓠꓲ ꓮꓸ ꓫꓵ ꓗꓪ ꓐꓰ ꓢꓷꓸ ꓟꓶ ꓓ ꓥ ꓐꓯ ꓕꓯ ꓬꓲ ꓢꓶꓽ ꓓꓱꓼ ꓡ ꓟ ꓗꓪ ꓐꓰ ꓢꓷꓸ ꓪ ꓓꓻ ꓙꓳ꓿ ꓬꓲ ꓜꓲ ꓠꓬ ꓕꓲ ꓫꓵꓽ ꓥꓳ꓿ ꓮ ꓟꓶ ꓟꓸ ꓟꓳꓸ ꓥ ꓠꓬ ꓔꓷꓹ ꓬꓰ ꓔꓲ ꓐꓯ ꓓꓴ ꓟ ꓟꓸ ꓟꓳꓸ ꓐꓯ ꓓꓴ ꓟ ꓠꓬ ꓬꓲ ꓗꓳꓸ ꓟ ꓖꓶ ꓬꓲ ꓜꓲ ꓟ ꓕꓲ ꓫꓵꓽ ꓔ ꓥꓳ꓿ ꓬꓲ ꓒꓬꓽ ꓟ ꓖꓶ ꓕꓲ ꓫꓵꓽ ꓥꓳ꓿ ꓖꓳ ꓡꓱ ꓥ ꓟꓲ ꓬꓲ ꓢꓶꓽ ꓓꓱꓼ ꓡ ꓕꓯ ꓬꓲ ꓗꓳꓸ ꓟ ꓠꓬ ꓬꓲ ꓠꓲꓽ ꓟ ꓕꓲ ꓪꓴꓻ ꓬꓲ ꓘꓴꓽ ꓟꓶꓽ ꓟ ꓠꓽ ꓠꓲ ꓬꓲ ꓠꓲꓽ ꓟ ꓟ ꓕꓲ ꓠꓶꓸ ꓔ ꓬꓲ ꓜꓽ ꓓꓴ ꓟ ꓮꓽ ꓘꓶꓸ ꓙꓳ꓿ ꓳ ꓡꓰ ꓬꓲ ꓟ ꓢꓶꓽ ꓓꓱꓼ ꓡ ꓕꓽ ꓢꓲ ꓠꓲ ꓕꓱ ꓟ ꓠꓬ ꓙꓲꓽ ꓓꓴ ꓟ ꓐꓷ ꓡꓯ꓾ ꓕꓱ ꓟ ꓠꓬ ꓚꓱꓺ ꓓꓴ ꓟ ꓐꓷ ꓡꓯ꓾ ꓕꓱ ꓟ ꓟꓽ ꓙꓲ ꓕꓱ ꓟ ꓙꓲ ꓐꓰ ꓐꓱ ꓦꓰꓽ ꓐ ꓡ ꓟ ꓠꓬ ꓬꓲ ꓟ ꓢꓶꓽ ꓓꓱꓼ ꓡ ꓟ ꓗꓪ ꓐꓰ ꓥ ꓡꓳ꓿ ꓖꓳ ꓠꓬꓲ ꓠꓬꓲꓸ ꓟꓲ ꓣꓳ ꓪꓴ-ꓢ ꓤ ꓠꓱ ꓐꓴ ꓥ ꓟꓲ ꓬꓰ ꓓꓳ ꓡ ꓟ ꓗꓪ ꓐꓰ ꓢꓷꓸ ꓪ ꓓꓻ ꓞꓳ ꓙꓳˍ ꓟ ꓗꓪ ꓐꓰ ꓕꓱ ꓟ ꓠꓬ ꓚꓵ ꓚꓵ ꓟ ꓪꓴ-ꓢ ꓤ ꓠꓱ ꓥꓳ꓿ ꓕꓱ ꓟ ꓠꓬ ꓟꓽ ꓥ꓿ ꓮ ꓡꓲ ꓥ ꓟꓲ ꓦ ꓡꓱ ꓒꓬꓱꓽ ꓙꓳˍ ꓥ ꓟꓲ ꓬꓲ ꓘꓴꓽ ꓠꓯꓸꓼ ꓗꓪ ꓐꓰ ꓑꓶꓽ ꓓꓳ ꓡ ꓟ ꓬꓰ ꓓꓳ ꓡ ꓟ ꓕꓱ ꓟ ꓠꓬ ꓮꓸ ꓫꓵ ꓥ ꓟꓲ ꓪꓴ-ꓢ ꓕꓳ ꓶ ꓗꓪ ꓟꓽ ꓧꓳꓹ ꓟꓽ ꓪꓽˍ ꓟ ꓓꓰꓽ ꓬꓰ ꓓꓳ ꓡ ꓬꓰ ꓓꓳ ꓡ ꓟ ꓓꓰꓽ ꓒꓵꓽ ꓫꓵꓽ ꓥꓳ꓿ ꓞꓳ ꓤ ꓠꓯꓸꓼ ꓗꓪ ꓠꓬ ꓕꓯꓽ ꓢꓲ ꓒꓬꓱꓽ ꓠꓬ ꓫꓬꓼ ꓗꓴ ꓥ ꓟꓲ ꓬꓰ ꓟꓽ ꓟꓽ ꓒꓵꓽ꓿ ꓖꓳ ꓡꓱ ꓥ ꓟꓲ ꓬꓲ ꓘꓴꓽ ꓠꓯꓸꓼ ꓗꓪ ꓐꓰ ꓓꓳ ꓡ ꓟ ꓡ ꓞꓳ ꓐꓱ ꓶ ꓪꓴ-ꓢ ꓟꓲꓽ ꓙꓬ ꓗꓪ ꓪꓴ-ꓢ ꓕꓳ ꓶ ꓗꓪ ꓙꓳˍ ꓟ ꓡꓰ ꓐꓰ ꓬꓰ ꓓꓳ ꓡ ꓕꓯ ꓮ ꓠꓯ ꓕꓱ ꓟ ꓠꓽ ꓪꓴ-ꓢ ꓤ ꓠꓱ ꓔꓬ ꓐꓷ ꓐꓰ ꓢꓷ ꓪ ꓓꓻ꓿ ꓖꓳ ꓠꓬꓲ ꓢꓯꓼ ꓟꓬ ꓝꓸ ꓟꓶ ꓟꓽ ꓝꓸ ꓟꓶ ꓟ ꓠꓬ ꓟꓲ ꓠꓯ ꓔꓬ ꓕꓯ ꓡꓰ ꓢꓷꓸ ꓟꓶ ꓓꓻ ꓡꓳ꓿ ꓢꓯꓼ ꓟꓬ ꓝꓸ ꓟꓶ ꓢꓴ ꓥ ꓕ ꓑꓳꓸ ꓠꓬ ꓕꓲ ꓣꓳ ꓔꓱꓸ ꓗꓷ ꓡꓰ ꓥ ꓟꓲ ꓮ ꓡꓲ ꓗꓷ ꓡꓰ ꓥ ꓟꓲ ꓪꓴ-ꓢ ꓔꓯ ꓠꓲꓹ ꓟ ꓟꓽ ꓫꓸ ꓡꓰ ꓝꓲ꓾ ꓢꓲ ꓒꓽ ꓬꓰ-ꓢꓴ ꓔꓯ ꓠꓲꓹ ꓟ ꓟꓽ ꓠ ꓡꓰ ꓝꓲ꓿ ꓕꓱ ꓟ ꓠꓬ ꓢꓯꓼ ꓟꓬ ꓝꓸ ꓟꓶ ꓢꓴ ꓙ ꓖꓴ ꓗꓪ ꓪꓴ-ꓢ ꓠꓬ ꓥꓪ ꓔꓯ ꓠꓬ ꓕꓲ ꓣꓳ ꓔꓱꓸ ꓔꓬ ꓖꓶ ꓬꓲ ꓟꓳꓻ ꓥꓳ꓾ ꓮꓽ ꓟꓬꓹ ꓔꓬ ꓖꓶ ꓥꓪ ꓔꓯ ꓠꓬ ꓪꓴ-ꓢ ꓬꓲ ꓟꓳꓻ ꓥ꓾ ꓥꓪ ꓪꓴ-ꓢ ꓔꓯ ꓠꓬ ꓥꓪ ꓙꓴ ꓒꓵꓽ ꓬꓲ ꓐꓯ ꓘꓶ ꓔꓯ ꓥꓪ ꓠ ꓠꓹ꓾ ꓥꓪ ꓠꓬ ꓪꓴ-ꓢ ꓤ ꓠꓱ ꓥ ꓠꓬꓲ ꓥꓪ ꓪꓴ-ꓢ ꓔꓯ ꓥꓪ ꓢꓲ ꓒꓽ ꓔꓯ ꓠꓲꓹ ꓟ ꓫꓸ ꓡꓰ ꓠꓹ ꓟ ꓠꓬ ꓥꓪ ꓟꓽ ꓕꓱ꓾ ꓥꓪ ꓟꓽ ꓬꓰ꓾ ꓥꓪ ꓟꓽ ꓡꓯꓼ ꓧꓹ꓾ ꓥꓪ ꓜꓲꓽˍ ꓥꓳ ꓐꓰ ꓕꓱ ꓡꓱ ꓫꓵꓽ ꓠꓲꓹ ꓟ ꓙꓳˍ ꓠꓬ ꓢꓯꓼ ꓟꓬ ꓝꓸ ꓟꓶ ꓢꓴ ꓥ ꓡꓳ꓿ ꓖꓳ ꓡꓱ ꓥ ꓟꓲ ꓳ ꓡꓱ ꓫꓵꓽ ꓟꓽ ꓙꓳ ꓢꓲ ꓠꓲ ꓠꓲꓹ ꓟ ꓠꓬꓲꓽ ꓔꓱꓹ ꓠꓬꓲꓽ ꓫꓵꓽ ꓪꓽ ꓘꓴ ꓦꓲ ꓗꓪ ꓡꓻ ꓕꓲ ꓫꓵꓽ꓾ ꓚꓪ ꓕꓲ ꓫꓵꓽ꓾ ꓗꓪ ꓕꓲ ꓫꓵꓽ꓿ ꓬꓲ ꓪꓽ ꓠꓲ ꓐꓯ ꓠꓬ ꓟꓸ ꓒ ꓟ ꓠꓽ ꓟꓸ ꓟꓲ ꓟ ꓠꓽ ꓪꓽ ꓘꓴ ꓠꓬ ꓠꓽ ꓮꓽ ꓘꓶꓻ ꓚ ꓗꓴꓸ ꓔ ꓣꓳ꓿ ꓪꓴꓸ ꓖꓶ ꓬꓲ ꓕꓲ ꓦꓲ ꓡ ꓞꓳ ꓬꓲ ꓦꓲ ꓢꓲ ꓟ ꓚ ꓛꓲ ꓤ ꓠꓽ ꓟꓶ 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 ꓛꓸ ꓟꓶ ꓓꓽ ꓡ ꓢꓲ ꓠꓲ ꓠꓲꓹ ꓟ ꓩꓴ ꓓꓴ ꓡꓰ ꓔ ꓣꓳ꓿ ꓥꓳ ꓕꓯ ꓢꓲ ꓗꓪ ꓠꓬ ꓜꓴꓻ ꓟꓲꓽ ꓙꓬ ꓗꓪ ꓠꓬ ꓕꓲ ꓫꓵꓽ ꓔꓲꓸ ꓔꓲꓸ ꓤ ꓗꓪ ꓕꓲ ꓫꓵꓽ ꓪꓴꓸ ꓟ ꓠꓬ ꓠꓲꓹ ꓟ ꓠꓬꓲꓽ ꓔꓱꓹ ꓐꓯˍ ꓟ ꓕꓱ ꓡꓱ ꓫꓵꓽ ꓔꓯ ꓐꓯˍ ꓥꓳ꓿ ꓣꓳ ꓠꓬ ꓪꓴ-ꓢ ꓤ ꓠꓱ ꓠꓬ ꓕꓲ ꓔꓲꓸ ꓗꓷ ꓡꓰ ꓡꓰ ꓬꓲ ꓜꓴꓻ ꓗꓷ ꓡꓰ ꓡꓰ ꓮꓽ ꓙꓵ ꓡꓱꓸꓼ ꓗꓪ ꓠꓬ ꓠꓲꓹ ꓟ ꓕꓲ ꓟ ꓕꓱ ꓟ ꓠꓬ ꓪꓴ-ꓢ ꓟꓲꓽ ꓙꓬ ꓗꓪ ꓮꓸ ꓓꓲꓽ ꓣꓳ ꓚꓲˍ ꓟ ꓥ꓿ ꓢꓯꓼ ꓟꓬ ꓝꓸ ꓟꓶ ꓠꓹ ꓟ ꓠꓬ ꓮꓽ ꓢꓳ ꓑꓸ ꓥꓪ ꓥꓪ ꓢꓯꓼ ꓕꓵꓼˍ ꓟ ꓗꓪ ꓐꓰ ꓒꓬꓱꓼ ꓡ ꓟꓽ ꓓ꓿ ꓬꓲ-ꓩꓴ-ꓢꓳ ཐོ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓰ-ꓢꓴˍ ꓓꓰꓽ ꓢꓯꓸ ꓔꓬ ꓕꓽ ꓢꓲ ꓢꓯꓼ ꓟꓬ ꓝꓸ ꓟꓶ ꓢꓴ ꓒꓬꓱꓼ ꓡ ꓓꓻ ꓥ꓿ ꓖꓳ ꓠꓬꓲ ꓬꓰ-ꓢꓴ ꓢꓯꓸ ꓔꓬ ꓡꓳ ꓐꓯˍ ꓟ ꓕꓱ ꓟ ꓬꓲ ꓟ ꓢꓶꓽ ꓬꓲ ꓪꓴꓸ ꓕꓲ ꓢꓶꓽ ꓟ ꓠꓽ ꓠꓲ ꓠꓵ ꓠꓲꓹ ꓥ꓿ ꓪꓴ-ꓢ ꓠꓬ ꓬꓲ ꓤ ꓔꓲꓸ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓚꓰꓼ ꓫꓵꓽ ꓐꓱ ꓶ ꓠꓬ ꓚꓰꓼ ꓢꓴ ꓟ ꓠꓬ ꓣꓳꓽ ꓡꓰ ꓐꓰ ꓧꓪꓽ ꓙꓳ ꓢꓴ ꓒꓬꓱꓼ ꓡ ꓢꓲ ꓫꓵꓻ ꓙ ꓡ ꓟ ꓕꓯꓽ ꓢꓲ ꓗꓪ ꓠꓵꓻ ꓠꓲꓹ ꓠꓬ ꓮ ꓡꓲ ꓗꓪˍ ꓟꓲ ꓧꓪ ꓟꓶ ꓟꓽ ꓓ ꓪ꓿ ꓡꓯꓼ ꓐꓳ ꓔꓶꓸ ꓓꓴ ꓗꓪ ꓫꓵꓻ ꓗꓪ ꓛꓲ ꓠꓵꓻ ꓠꓲꓹ ꓕꓱ ꓡꓱ ꓙꓳˍ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓬꓲ ꓖꓳ ꓡꓱ ꓥꓳ꓿ ꓮ ꓡꓲꓳ ꓐꓯ ꓠꓬ ꓢꓲꓽ ꓫꓬ ꓕꓳ ꓶ ꓗꓪ ꓡꓳꓸ ꓠꓬ ꓕꓯ ꓕꓲ ꓘꓳ ꓡꓱ ꓕꓳ ꓶ 13 ꓕꓱ ꓪꓴꓸ ꓗꓪ ꓕꓲ ꓝꓲꓸ ꓠꓬꓲ ꓝꓲ 4 ꓝꓲꓸ ꓗꓪ ꓐꓰ 7 ꓝꓲꓸ ꓗꓪ ꓛꓲ꓾ ꓕꓲ ꓘꓳ ꓡꓱ ꓕꓳ 13 ꓕꓱ 4 ꓝꓲꓸ 7 ꓝꓲꓸ ꓗꓪ ꓛꓲ꓿ ꓠꓵꓻ ꓠꓲꓹ ꓠꓬ ꓠꓲꓹ ꓟ ꓫꓸ ꓡꓳ꓿ ꓠꓵꓻ ꓠꓲꓹ ꓠꓬ ꓠꓲꓹ ꓟ ꓙꓲˍ ꓡꓳ꓿ ꓠꓲꓹ ꓟ ꓡꓰ ꓫꓵꓻ ꓠ ꓡꓳ꓿ ꓠꓲꓹ ꓟ ꓡꓰ ꓙꓵꓻ ꓠ ꓡꓳ꓿ ꓠꓵꓻ ꓠꓲꓹ ꓠꓬ ꓟꓽ ꓟꓯ ꓦꓯꓸ ꓛꓳꓽ ꓒꓯꓹ ꓙꓳˍ ꓟ ꓔꓯ ꓠꓬ ꓢꓶꓽ ꓟꓽ ꓠ꓾ ꓟꓽ ꓘꓶꓽ ꓘꓹ꓾ ꓟꓬꓱ ꓓꓳꓽ ꓟꓽ ꓧꓪ꓾ ꓡꓳꓸ ꓟꓽ ꓐꓬ ꓟ ꓟꓽ ꓬꓰ꓾ ꓚꓲꓸ ꓛꓬ ꓐꓱ ꓶ ꓙꓲ ꓖꓴ ꓟꓽ ꓧꓪ꓾ ꓟꓽ ꓠꓲꓹ ꓜꓲ꓾ ꓠꓲꓹ ꓟ ꓟꓽ ꓗꓷ꓾ ꓥꓶˍ ꓟ ꓔꓯ ꓟꓽ ꓗꓹ ꓛꓲ꓾ ꓔꓱꓹˍ ꓟ ꓔꓯ ꓡꓰ ꓗꓹ ꓛꓲˍ ꓡꓳ꓿ ꓮ ꓕꓯꓽˍ ꓟꓲ ꓠꓲꓹ ꓟ ꓫꓸ ꓡꓳ꓿ ꓮ ꓡꓲ ꓗꓷ ꓡꓲˍ ꓟꓲ ꓙꓲˍ ꓡꓳ꓿ ꓮ ꓕꓯꓽˍ ꓟꓲ ꓥꓳ ꓡꓳꓸˍ ꓡꓳ꓿ ꓮꓸ ꓫꓵ ꓗꓪˍ ꓟꓲ ꓜꓲꓽ ꓘꓴꓻ ꓠꓲꓹ ꓙꓳˍ ꓡꓳ꓿ ꓠꓵꓻ ꓠꓲꓹ ꓐꓯˍ ꓟ ꓕꓱ ꓟ ꓠꓽ ꓠꓲ ꓪꓴ-ꓢ ꓤ ꓠꓱ ꓥ ꓟ ꓗꓸ ꓛꓲ ꓥ ꓡꓳ꓿ ꓪꓴ-ꓢ ꓠꓬ ꓠꓵꓻ ꓠꓲꓹ ꓥ ꓡꓳ꓿ ꓠꓬꓲꓸ ꓟꓲ ꓬꓲ ꓤ ꓬꓲ ꓠꓱ ꓐꓴ ꓥ ꓟꓲ ꓠꓵꓻ ꓠꓲꓹ ꓕꓱ ꓟ ꓠꓯꓸꓼ ꓗꓪ ꓢꓯꓸ ꓔꓬ ꓠ ꓗꓹ꓿ ꓖꓳ ꓕꓯ ꓠꓬ ꓐꓶꓽ ꓙꓱꓼ ꓶꓻ ꓒꓬꓱꓽ ꓟ ꓐꓶꓽ ꓟ ꓒꓴ ꓔꓬ ꓕꓽ ꓟꓲ ꓠꓯ ꓡꓱꓼ ꓠꓬꓹ ꓕꓽ ꓐꓶꓽ ꓙꓱꓼ ꓶꓻ ꓒꓬꓱꓽ ꓶꓻ ꓡꓰˍ ꓟ ꓡꓰ ꓐꓰ ꓠꓵꓻ ꓠꓲꓹ ꓕꓱ ꓡꓱ ꓫꓵꓽ ꓠꓴ ꓠꓯꓸꓼ ꓗꓪ ꓐꓰ ꓒꓬꓱꓼ ꓓꓳ ꓡ ꓠꓬ ꓠꓴ ꓬꓰ-ꓢꓴ ꓑꓶꓸ ꓡꓰ ꓠꓹ ꓟ ꓐꓱ ꓶ ꓟ ꓠꓬ ꓟꓴꓽ ꓗꓪ ꓐꓱ ꓠꓹ ꓟ ꓠꓬ ꓪꓴꓸ ꓡꓰ ꓶꓻ ꓞꓹ ꓓꓴ ꓟ ꓥꓳ꓿ ꓖꓳ ꓡꓱ ꓢꓲ ꓠꓲ ꓐꓶꓽ ꓙꓱꓽ ꓬꓲ ꓓꓴ ꓡꓯꓼ ꓛꓱ ꓡ ꓟ ꓡꓰ ꓐꓰ ꓛꓱ ꓡ ꓟ ꓠꓬ ꓪꓴ-ꓢ ꓐꓽ ꓡ ꓟꓴ ꓢꓲ ꓠꓲ ꓟꓴꓽ ꓗꓪ ꓝꓲ ꓓꓴ ꓓꓽ ꓟ ꓘꓴ ꓡ ꓢꓲ ꓠꓲ ꓢꓯꓸ ꓡ ꓑꓶꓸ ꓡꓰ ꓕꓲ ꓠꓬꓲ ꓟ ꓠꓬ ꓚꓵ ꓚꓵ ꓟ ꓐꓶꓽ ꓙꓱꓽ ꓒꓬꓱꓼ ꓡ ꓟ ꓡꓰ ꓐꓰ ꓪꓴ-ꓢ ꓤ ꓠꓱ ꓚꓵ ꓬꓰ-ꓢꓴ ꓬꓲ ꓟꓯꓸ ꓡꓰ ꓟ ꓚꓵ ꓪꓴ-ꓢ ꓦꓲ ꓗꓪ ꓔꓬ ꓒꓵꓽ ꓢꓴ ꓖꓳ ꓡꓱ ꓒꓬꓱꓼ ꓡꓺꓳ꓿ ꓖꓳ ꓡꓱ ꓥ ꓟꓲ ꓮ ꓟꓶ ꓟꓲ ꓠꓯ ꓗꓪ ꓢꓯꓸ ꓔꓬ ꓕꓯ ꓐꓶꓽ ꓙꓱꓽ ꓶꓻ ꓒꓬꓱꓼ ꓟꓽ ꓶꓻ ꓔꓬ ꓢꓲ ꓐꓶꓽ ꓟ ꓒꓴ ꓶꓻ ꓒꓬꓱꓼ ꓕꓲ ꓔꓲ ꓶꓻ ꓔꓬ ꓥꓳ ꓐꓯ ꓠꓬ ꓮ ꓕꓯꓽ ꓟꓲ ꓐꓶꓽ ꓙꓱꓽ ꓠꓬ ꓙꓱ ꓓꓯ ꓡ ꓟꓽ ꓓ꓾ ꓑꓶꓸ ꓡ ꓠꓹ ꓟꓽ ꓓ꓿ ꓖꓳ ꓡꓱ ꓥ ꓟ ꓑꓶꓸ ꓓꓴ ꓬꓰ-ꓢꓴ ꓪꓴꓸ ꓠꓬꓲ ꓕꓲ ꓬꓰ-ꓢꓴ ꓫꓱꓹ ꓪꓴꓸ ꓠꓬ ꓓꓰꓽ ꓢꓯꓼ ꓟꓬ ꓝꓸ ꓟꓶ ꓓ꓿ ꓬꓰ-ꓢꓴ ꓬꓲ ꓫꓱꓹ ꓪꓴ-ꓢ ꓬꓲ ꓫꓱꓹ ꓠꓬ ꓢꓲꓽ ꓫꓬ ꓕꓳ ꓶ ꓕꓱ ꓗꓪ ꓐꓳ ꓔ ꓟ ꓥ ꓪ꓿ ꓝꓲ ꓓꓴ ꓕꓳ ꓶ ꓗꓪ ꓡꓳꓸ ꓠꓬ ꓕꓯ 10 ꓕꓱ 11 ꓝꓲꓹ 16 ꓝꓲꓹ ꓗꓪ ꓡꓳꓸ ꓠꓬ ꓕꓯ ꓬꓲꓹ ꓐꓵ ꓡꓲ ꓡꓯꓼ꓾ ꓬꓲꓹ ꓐꓵ ꓡꓲ ꓡꓯꓼ ꓗꓪ ꓕꓱ ꓟꓶ ꓡꓰˍ ꓟ ꓮꓸ ꓫꓵˍ ꓐꓰ ꓡꓰ ꓢꓲꓽ ꓫꓬ ꓡꓰꓳ ꓙꓳ꓿ ꓦꓯꓸ ꓑꓶꓽ ꓡꓰ ꓢꓲꓽ ꓫꓬ ꓡꓰ꓾ ꓳꓸ ꓑ ꓡꓰ ꓢꓲꓽ ꓫꓬ ꓡꓰ꓾ ꓩꓴꓽ ꓡꓰ ꓢꓲꓽ ꓫꓬ ꓡꓰ꓾ ꓐꓶꓽ ꓓꓰ ꓡꓯꓹ ꓓꓰ ꓥ ꓕ ꓑꓳꓸ ꓫꓬꓻ ꓟ ꓟꓽ ꓫꓬꓻ ꓟ ꓮꓽ ꓙꓵ ꓡꓱꓸ ꓠꓬ ꓬꓲꓹ ꓐꓵ ꓡꓲ ꓡꓯꓼ ꓗꓪ ꓕꓱ ꓟꓶ ꓡꓰ ꓕ ꓑꓳꓸ ꓠꓬ ꓢꓲꓽ ꓫꓬ ꓡꓰꓳ ꓙꓳ꓿ ꓒꓲ-ꓕꓱ ꓔꓯ ꓢ ꓧꓪꓹ ꓒꓲ-ꓕꓱ ꓢꓰꓼ ꓢꓲ ꓤ ꓫꓬꓹ ꓫꓬꓹ ꓥꓳ꓿ ꓮꓽ ꓙꓵ ꓢꓲꓽ ꓫꓬ ꓡꓰꓳ꓿ ꓪꓴ-ꓢ ꓡꓰ ꓢꓲꓽ ꓫꓬ ꓡꓰ ꓢꓴ ꓕꓱ ꓡꓱ ꓐꓯˍ꓿ ꓖꓳ ꓡꓱ ꓬꓲꓹ ꓐꓵ ꓡꓲ ꓡꓯꓼ ꓐꓯˍ ꓟ ꓠꓬ ꓡꓯꓼ ꓐꓳ ꓔꓶꓸ ꓓꓴ ꓡꓲ ꓡꓯꓼ꓾ ꓡꓯꓼ ꓐꓳ ꓔꓶꓸ ꓓꓴ ꓠꓬ ꓪꓴꓸ ꓓꓵ ꓗꓪ ꓛꓲ ꓒꓯꓹ ꓗꓪ ꓡꓯꓽ ꓘꓳ ꓡꓯꓼ ꓶꓸ ꓬꓲ ꓖꓳ ꓡꓱ ꓡꓲ ꓑꓶꓸ ꓙꓳˍ ꓡꓳ ꓟꓽ ꓥ꓿ ꓖꓳ ꓟ ꓡꓰ ꓐꓰ ꓡꓯꓼ ꓐꓳ ꓔꓶꓸ ꓓꓴ ꓬꓰ-ꓢꓴ ꓫꓵꓻˍ ꓟ ꓠꓬ ꓥꓪ ꓐꓱ ꓶ ꓥꓳ ꓐꓰ ꓬꓰ-ꓢꓴ ꓔꓯ ꓙꓵꓻ ꓢꓲ ꓘꓳ ꓣꓴ ꓢꓴ ꓠꓯꓸꓼ ꓗꓪ ꓠꓬ ꓢꓲꓽ ꓫꓬ ꓡꓰꓳ꓿ ꓮꓽ ꓙꓵ ꓢꓲꓽ ꓫꓬ ꓡꓰꓳ꓿ ꓬꓲ-ꓩꓴ-ꓢꓳ 3 ꓕꓱ 18 ꓝꓲꓸ ꓗꓪ ꓡꓳꓸ ꓠꓬ ꓕꓯ ꓙꓲ-ꓢꓴ ꓠꓵꓻ ꓠꓲꓹ ꓠꓬ ꓮ ꓦꓲ ꓛꓲ ꓮ ꓫꓵ ꓛꓲ ꓮ ꓠꓯꓸ ꓛꓲ ꓮ ꓟꓴ ꓛꓲ ꓡꓲ ꓘꓶꓽ ꓙꓳˍ ꓥ꓿ ꓮ ꓦꓲ ꓛꓲ ꓦꓲˍ ꓟ ꓠꓬ ꓧꓶˍ ꓟ ꓔꓯ ꓐꓯ ꓔꓬ ꓥꓳ꓿ ꓮ ꓫꓵ ꓛꓲ ꓚꓪ ꓶꓼ ꓤ ꓫꓵ ꓛꓲˍ ꓟ꓾ ꓮ ꓠꓯꓸ ꓛꓲ ꓚꓪ ꓠꓯꓸ ꓛꓲˍ ꓟ꓾ ꓮ ꓟꓴ ꓛꓲ ꓡꓯꓼ ꓐꓳ ꓔꓶꓸ ꓓꓴ ꓥ ꓟꓲ ꓡꓲ ꓑꓶꓸ꓿ ꓕꓯ ꓗꓪ ꓙꓲ-ꓢꓴ ꓠꓵꓻ ꓠꓲꓹ ꓟ ꓥ ꓟꓲ ꓡꓲ ꓟ ꓐꓲ ꓞꓹ ꓐꓷ꓿ ꓟꓲ ꓠꓯ ꓡꓲ ꓗꓴ ꓡꓲ ꓡꓯꓼ ꓮꓽ ꓙꓵ ꓗꓪ ꓐꓲ ꓜꓲꓼ ꓡꓰˍ ꓟ ꓠꓵꓻ ꓠꓲꓹ ꓓꓽ ꓟ ꓥ ꓡꓳ꓿ ꓖꓳ ꓠꓬꓲ ꓣꓳ ꓠꓬ ꓠꓵꓻ ꓠꓲꓹ ꓙꓳ ꓢꓴ ꓢꓯꓼ ꓟꓬ ꓖꓶ ꓗꓪ ꓛꓲ ꓠꓲꓹ ꓠꓵ ꓢꓴ ꓬꓲ ꓤ ꓬꓲ ꓠꓵ ꓥ ꓕꓯ ꓣꓳ ꓡꓰ ꓬꓰ ꓠ ꓔ ꓡ꓿ ꓣꓳ ꓥ ꓟꓲ ꓠꓵꓻ ꓠꓲꓹ ꓠꓯꓸꓼ ꓗꓪ ꓢꓯꓸ ꓔꓬ ꓠ ꓗꓹ꓿ ꓖꓳ ꓠꓬꓲ ꓒꓳ-ꓡꓳ ꓡꓰ ꓣꓳ-ꓟ ꓘꓴ ꓜꓲ ꓞꓳ ꓔꓯ ꓐꓳ ꓖꓶˍ ꓟ ꓠꓬ ꓣꓳ-ꓟ 13 ꓕꓱ 8 ꓝꓲꓸ ꓗꓪ ꓕꓱ ꓡꓱ ꓐꓳ ꓖꓶꓳ꓿ ꓠꓴ ꓪꓽ ꓟꓲ ꓠꓯ ꓗꓪ ꓢꓯꓸ ꓔꓬ ꓕꓯ ꓥꓪ ꓬꓲꓼ ꓥꓪ ꓠꓬꓲ ꓐꓴ ꓮꓸ ꓫꓵ ꓶꓻ ꓡꓯꓼ ꓡꓰ ꓕꓽ ꓐꓵ ꓗꓹ꓿ ꓠꓵꓻ ꓠꓲꓹ ꓶꓻ ꓡꓯꓼ ꓡꓰ ꓐꓵ ꓟꓸ ꓩꓴ ꓡ ꓪ꓿ ꓠꓵꓻ ꓠꓲꓹ ꓶꓻ ꓡꓯꓼ ꓐꓵ꓾ ꓠꓵꓻ ꓠꓲꓹ ꓶꓻ ꓡꓯꓼ ꓐꓵ ꓐꓯˍ ꓟ ꓠꓬ ꓣꓳ-ꓟ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓷꓼˍ ꓕꓯ ꓬꓲ ꓔꓯ ꓖꓶ ꓤ꓾ ꓬꓲ ꓢꓲꓽˍ ꓕꓯ ꓬꓲ ꓔꓯ ꓖꓶ ꓓꓳ ꓐꓯˍ ꓟ ꓠꓬ ꓬꓲ ꓠꓽ ꓣꓳ ꓔꓯ ꓛꓴꓽ ꓙꓳ ꓔꓬ ꓟ ꓑꓶꓸ ꓓꓴ ꓣꓳ ꓠꓲꓹ ꓠꓵꓻ ꓠꓲꓹ ꓟ ꓩꓴ ꓗꓷ ꓕꓽ ꓣꓳ ꓶꓻ ꓡꓯꓼ ꓟ ꓪꓴꓸ ꓗꓪ ꓐꓵ ꓞꓹ ꓥꓳ ꓡꓯ ꓬꓲ ꓟꓽ ꓝꓱꓹ ꓣꓳ ꓡ ꓢꓲ ꓥꓳ ꓢꓯ꓿ ꓪꓴꓸ ꓡꓰ ꓔꓳꓸ ꓫꓵꓽ ꓥ ꓪ꓿ ꓖꓳ ꓡꓱ ꓥ ꓟ ꓑꓶꓸ ꓓꓴ ꓣꓳ ꓢꓯꓸ ꓔꓬ ꓟꓶ ꓠꓹ ꓟ ꓥꓪ ꓢꓯꓸ ꓔꓬ ꓢꓴ ꓠꓬ ꓟꓸ ꓟꓲ ꓟꓵꓽ ꓠꓯꓸ ꓓꓰꓺˍ ꓟ ꓗꓪ ꓬꓯꓼ ꓖꓰ ꓚꓱꓹ ꓥ꓿ ꓥꓪ ꓠꓲꓹ ꓡꓶꓽ ꓟ ꓣꓱꓽ ꓟ ꓬꓯꓼ꓾ ꓬꓰ-ꓢꓴ ꓠꓲꓹ ꓡꓶꓽ ꓟ ꓕꓲ ꓣꓱꓽ ꓬꓰ ꓥ꓿ ꓬꓰ-ꓢꓴ ꓑꓶꓸ ꓓꓴ ꓡꓰ ꓢꓯꓼ ꓟꓬ ꓝꓸ ꓟꓶ ꓓꓻ ꓥ꓿ ꓬꓰ-ꓢꓴ ꓔꓯ ꓖꓪꓽ ꓔ ꓟ ꓑꓶꓸ ꓓꓴ꓾ ꓬꓰ-ꓢꓴ ꓬꓲ ꓫꓱꓽ ꓑꓶꓸ ꓓꓴ ꓡꓰ ꓥ ꓪ꓿ ꓮꓽ ꓠꓱ ꓗꓪ ꓟ ꓘꓶꓽ ꓫꓵꓽ ꓝꓲꓸ ꓖꓶ ꓔꓯˍ ꓟꓲ ꓓꓵꓽ ꓙ ꓠꓬꓹ ꓕꓯ ꓬꓲ ꓖꓳ ꓡꓱ ꓥꓳ꓿ ꓓꓳ ꓙꓰ 25 ꓕꓱ 11 ꓝꓲꓸ ꓗꓪ ꓡꓳꓸ ꓠꓬꓹ ꓕꓯ ꓫꓬꓻ ꓕꓯꓽ ꓢꓲ ꓥ꓿ ꓫꓬꓻ ꓕꓯꓽ ꓢꓲ ꓠꓽ ꓮꓸ ꓔꓳꓸ ꓛꓴ ꓖꓶ ꓙꓰ ꓡꓰ ꓥ꓾ ꓘꓱꓻ ꓖꓶ ꓘꓱꓻ ꓡꓰ ꓥ꓾ ꓮꓸ ꓙꓬ ꓒ ꓖꓶ ꓓꓳꓽ ꓬꓰ ꓗꓴ ꓥ꓾ ꓛꓵꓽ ꓗꓴ ꓥ꓿ ꓖꓳ ꓡꓱ ꓖꓶ ꓢꓲ ꓧꓪꓽ ꓟ ꓔꓯ ꓕꓯꓽ ꓢ ꓖꓶ ꓫꓵꓻ ꓫꓬ꓾ ꓠꓯꓸ ꓗꓪ ꓖꓶ ꓫꓵꓻ ꓫꓬ ꓔꓱꓹ ꓠꓷꓼ ꓖꓶ ꓕꓽ ꓪꓴ-ꓢ ꓔꓬ ꓖꓴ ꓢ ꓓꓲꓽ ꓢꓲꓽ ꓫꓬ ꓟ ꓔꓲ ꓒ ꓓꓽ ꓟ ꓣꓳ ꓠꓲ ꓕꓲ ꓘꓳꓼ ꓕꓲ ꓧꓪ ꓓꓰ ꓪꓴꓸ ꓗꓪ ꓛꓴ ꓔꓲ ꓠꓹ ꓟ ꓖꓲ ꓓꓻ ꓫꓵ ꓪꓴꓸ ꓠꓬ ꓗꓪ ꓛꓲ ꓢꓲꓽ ꓫꓬ ꓟ ꓘꓶꓽ ꓫꓵꓽ ꓝꓲꓸ ꓖꓶ ꓒꓬꓱꓼ ꓡ ꓟ ꓡꓰ ꓐꓰ ꓠꓬꓲꓸ ꓟꓲ ꓠꓴ ꓐꓰ ꓥꓪ ꓔꓯ ꓥ ꓟꓲ ꓕꓯꓽ ꓢ ꓡꓰ ꓬꓰ-ꓢꓴ꓾ ꓬꓲ ꓘꓴꓽ ꓡꓰ ꓬꓰ-ꓢꓴ ꓕꓱ ꓡꓱ ꓐꓰ ꓬꓰ-ꓢꓴ ꓡꓰ ꓕꓱ ꓡꓱ ꓚꓳ ꓡꓳ ꓡꓳ ꓕꓱ ꓡꓱ ꓬꓲꓻ ꓐꓵ ꓕꓱ ꓡꓱ ꓕꓱ ꓕꓱ ꓩꓴ ꓡ ꓕꓯ ꓬꓰ-ꓢꓴ ꓬꓲ ꓫꓱꓽ ꓟ ꓡꓰ ꓣꓳ ꓔꓯ ꓕꓱ ꓩꓴ ꓡ ꓕꓯ ꓣꓳ ꓥ ꓐꓰ ꓪꓴ-ꓢ ꓟꓲꓽ ꓙꓬ ꓗꓪ ꓝꓴꓲ ꓟꓽ ꓙꓳ ꓢꓴ ꓒꓬꓱꓼ ꓡꓳ꓿ ꓮꓸ ꓫꓵ ꓪꓴꓸ ꓠꓬꓲ ꓬꓰ-ꓢꓴ ꓪꓴꓸ ꓠꓬꓲ ꓬꓰ-ꓢꓴ ꓕꓱ ꓟꓶ ꓟ ꓑꓶꓸ ꓓꓴ ꓬꓰ-ꓢꓴ ꓡꓰ ꓕꓱ ꓡꓱ ꓕꓱ ꓪ ꓔ ꓪꓴ-ꓢ ꓠꓬ ꓣꓳ ꓝꓴꓲ ꓮꓽ ꓙꓵ ꓔꓯ ꓟꓽ ꓟꓳꓻ ꓡꓰꓳ꓿ ꓬꓰ-ꓢꓴ ꓪꓴꓸ ꓠꓬꓲ ꓬꓰ-ꓢꓴ ꓠꓲ ꓫꓬꓻ ꓡꓰ ꓢꓴ ꓣꓳ ꓠꓬ ꓝꓴꓲ ꓟꓽ ꓙꓳ ꓟ ꓪꓴ-ꓢ ꓤ ꓠꓱ ꓚꓵ ꓒꓬꓱꓼ ꓡ꓿ ꓖꓳ ꓠꓬꓲ ꓠꓬꓲꓸ ꓟꓲ ꓣꓳ ꓙꓻ ꓡꓯꓽ ꓘꓳ ꓗꓷ ꓟ ꓠꓬ ꓥꓪ ꓢꓯꓸ ꓔꓬ ꓟ ꓠꓬ ꓪꓴ-ꓢ ꓐꓯ ꓟꓴ ꓘꓶꓽ ꓡ ꓚꓱꓹ ꓥ꓿ ꓬꓰ-ꓢꓴ ꓢꓯꓸ ꓔꓬ ꓟ ꓠꓽ ꓠꓲ ꓕꓲ ꓞꓲꓼ ꓕꓲ ꓑ ꓢꓯꓼ ꓟꓬ ꓟꓶ ꓚꓱꓹ ꓥ꓿ ꓖꓳ ꓡꓱ ꓥ ꓟ ꓑꓶꓸ ꓓꓴ ꓣꓳ ꓠꓬ ꓮ ꓟꓶ ꓟꓲ ꓠꓯ ꓗꓪ ꓢꓯꓸ ꓔꓬ ꓙꓳ ꓔꓬ ꓔ ꓑꓳꓸ ꓬꓰ-ꓢꓴ ꓬꓲ ꓫꓱꓹ ꓐꓶꓽ ꓙꓱꓼ ꓐꓶꓽ ꓟ ꓒꓴ ꓟ ꓐꓶꓽ ꓙꓱꓼ ꓑꓶꓸ ꓡꓰ ꓑꓶꓸ ꓕꓲ ꓠꓬꓲ ꓗꓸ ꓠꓯꓸ ꓕꓲ ꓠꓬꓲ ꓕꓲ ꓮ ꓙ ꓙ ꓕꓲ ꓡꓰ ꓕꓲ ꓡꓰ ꓕꓲ ꓡꓰ ꓫꓵꓽ ꓐꓱꓻ ꓕꓲ ꓖꓼ ꓬꓲ ꓗ ꓠꓯ ꓐꓶꓽ ꓡ ꓕꓽ ꓐꓱꓻ ꓕꓲ ꓖꓼ ꓑꓶꓸ ꓛꓲ ꓠꓹ ꓟ ꓐꓱ ꓣꓳ ꓠꓬ ꓪꓴ-ꓢ ꓐꓯ ꓘꓶ ꓠ ꓠꓹ ꓢꓲ ꓪꓴ-ꓢ ꓐꓯ ꓘꓶ ꓗꓪ ꓙꓳ ꓟ ꓡꓰ ꓐꓰ ꓠꓲꓹ ꓡꓶꓸ ꓢꓶꓽ ꓡꓶꓸ ꓢꓲ ꓒꓵꓽ ꓛꓳ ꓬꓰ ꓠꓬ ꓚꓵ ꓚꓵ ꓬꓰ-ꓢꓴ ꓬꓲ ꓶꓻ ꓒꓬꓱꓽ ꓜ ꓡꓰ ꓔꓬ ꓟ ꓥ ꓐꓷ꓿ ꓖꓳ ꓡꓱ ꓥ ꓟ ꓑꓶꓸ ꓓꓴ ꓣꓳ ꓠꓬ ꓥꓪ ꓠꓲꓹ ꓡꓶꓽ ꓟ ꓠꓬ ꓕꓲ ꓠꓬꓲ ꓡꓰ ꓕꓲ ꓠꓬꓲ ꓠꓽ ꓩꓴ ꓗꓷ ꓫꓵꓻ ꓝꓲ ꓕꓯ ꓔꓶꓸ ꓗꓷ ꓬꓰ-ꓢꓴ ꓬꓲ ꓠꓲꓹ ꓡꓶꓽ ꓓꓰꓽ ꓢꓯꓸ ꓔꓬ ꓢꓴ ꓪꓴ-ꓢ ꓤ ꓠꓱ ꓐꓴ ꓬꓰ ꓡꓯ꓿ ꓖꓳ ꓕꓯ ꓠꓬ ꓢꓯꓼ ꓟꓬ ꓝꓸ ꓟꓶ ꓟ ꓪꓴ-ꓢ ꓤ ꓠꓱ ꓚꓵ ꓚꓵ ꓒꓬꓱꓼ ꓡ ꓪꓳ ꓫꓵꓽ ꓥ ꓪ ꓐꓯ ꓢꓲ ꓠꓲ ꓢꓯꓼ ꓖꓶ ꓙ ꓡꓯꓽ ꓘꓳ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓐꓱ ꓶ ꓪꓽ ꓘꓴ ꓩꓴ ꓡ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ꓾ ꓠꓴ ꓠꓽ ꓠꓵꓻ ꓠꓲꓹ ꓙꓳ ꓢꓴ ꓥ ꓡꓳ꓿ ꓠꓵꓻ ꓠꓲꓹ ꓬꓲ ꓚꓰ ꓠꓬ ꓠꓴ ꓠꓯꓸꓼ ꓗꓪ ꓥ ꓡꓳ꓿ ꓖꓳ ꓡꓱ ꓠꓬꓲ ꓠꓴ ꓳ' ꓟꓶꓽ ꓗꓪ ꓟ ꓤ ꓔꓲ ꓬꓰ-ꓢꓴ ꓢꓯꓼ ꓟꓬ ꓖꓶ ꓗꓷ ꓗꓪ ꓛꓲ ꓥꓪ ꓠꓴꓽ ꓔꓯ ꓠꓲꓹ ꓠꓵˍ꓿ ꓥꓪ ꓠꓴ ꓥ ꓟꓲ ꓟꓲ ꓠꓯ ꓗꓪ ꓢꓯꓸ ꓔꓬ ꓝꓲˍ ꓟ ꓜꓶꓻ ꓙꓳ ꓟꓯꓻ ꓙꓳ ꓝꓲˍ ꓟ ꓠꓬ ꓐꓶ ꓙꓱ ꓒꓬꓱꓼ ꓡ ꓠꓹ ꓟ ꓐꓶꓽ ꓟ ꓒꓴ ꓟ ꓑꓶꓸ ꓩꓴˍ ꓟ ꓡꓰ ꓐꓰ ꓥꓪ ꓠꓴꓽ ꓔꓯ ꓑꓶꓸ ꓝꓲ ꓠꓹ ꓟ ꓐꓱ ꓶ ꓕꓲ ꓠꓬꓲ ꓡꓰ ꓕꓲ ꓠꓬꓲ ꓠꓴ ꓐꓯ ꓘꓶ ꓠ ꓠꓹ ꓢꓲ ꓑꓶꓸ ꓝꓲ ꓔꓬ ꓟ ꓥ ꓪ꓿ ꓖꓳ ꓡꓱ ꓠꓬꓲ ꓥꓪ ꓠꓴꓽ ꓠꓲꓹ ꓟ ꓩꓴˍ ꓟ ꓠꓲꓹ ꓟ ꓠꓴꓽ ꓡ ꓝꓲ꓾ ꓖꓼ ꓖꓶ ꓠꓲꓹ ꓟꓽ ꓙꓳˍ ꓖꓼ ꓖꓶ ꓐ ꓡ ꓝꓲ꓾ ꓫꓱꓸ ꓤ ꓠꓲꓹ ꓟꓽ ꓙꓳˍ ꓫꓱꓸ ꓤ ꓠꓲꓹ ꓙꓳ ꓡ ꓝꓲ꓿ ꓮꓸ ꓫꓵ ꓠꓴ ꓢꓲꓽ ꓫꓬ ꓔꓳ ꓗꓪ ꓙꓳˍ ꓟ ꓕꓲ ꓠꓬꓲ ꓡꓰ ꓕꓲ ꓠꓬꓲ ꓥꓪ ꓠꓴꓽ ꓠꓲꓹ ꓟ ꓠꓯꓸꓼ ꓗꓪ ꓥꓪ ꓠꓴꓽ ꓡꓯꓼ ꓕꓲ ꓛꓳ ꓫꓱꓽ ꓬꓲ ꓐ ꓡ ꓠꓹ ꓟ ꓠꓴ ꓡꓰ ꓥꓪ ꓠꓴꓽ ꓔꓯ ꓢꓯꓼ ꓪꓽ ꓟꓲ ꓔ ꓙ ꓡꓯ꓿ ꓐꓹ ꓐꓽꓳ ꓠꓴ ꓔꓯ ꓫꓸ ꓟ ꓐꓯ ꓖꓴ ꓟꓽ ꓓ꓿ ꓟꓸ ꓟꓲ ꓗꓪ ꓑ ꓙꓽ ꓟꓶˍ ꓡꓰ ꓟ ꓟꓶ ꓡꓰˍ ꓟ ꓐꓰ ꓕꓲ ꓡꓰ ꓬꓰ-ꓢꓴ ꓬꓲ ꓫꓱꓹ ꓬꓰ-ꓢꓴ ꓬꓲ ꓠꓬꓲ ꓒꓬꓱꓽ ꓬꓲ ꓶꓻ ꓒꓬꓱꓽ ꓕꓱ ꓟ ꓥꓪ ꓠꓴꓽ ꓔꓯ ꓑꓶꓸ ꓜꓲꓼ ꓡꓰ ꓠꓹ ꓟ ꓠꓴ ꓡꓰ ꓬꓲꓻ ꓙ ꓡꓯ꓿ ꓫꓸ ꓟꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿